ꓓ-ꓪꓴ ꓗꓪ ꓪꓴ-ꓢ ꓔꓯ ꓮꓽ ꓘꓶꓸ ꓫꓸ ꓟꓳ ꓥ꓿ ꓪꓴ-ꓢ ꓬꓲ ꓣꓱꓽ ꓛꓰ ꓠꓯꓸꓼ ꓗꓪ ꓣꓳ ꓕꓲ ꓠꓬꓲ ꓡꓰ ꓕꓲ ꓠꓬꓲ ꓢꓯꓸ ꓔꓬ ꓪ ꓢꓲ ꓠꓲ ꓟꓲ ꓟꓲ ꓢꓲ ꓒꓽ ꓕꓲ ꓒꓴ ꓟ ꓢ ꓠꓬꓲ ꓟꓶꓼ ꓘꓶꓼ ꓗꓪ ꓥ ꓟꓲ ꓬꓲ ꓜꓲꓼ ꓓꓴ ꓦꓲ ꓗꓪ ꓣꓳ ꓕꓱ ꓡꓱ ꓜꓲꓼ ꓢꓲ ꓪꓴ-ꓢ ꓔꓯ ꓪꓴꓸ ꓓꓴ ꓕꓴꓼ ꓠꓹ ꓟ꓾ ꓪꓴ-ꓢ ꓐꓰ ꓙꓻ ꓡꓯꓽ ꓘꓳ ꓠꓹ ꓟ꓾ ꓬꓲ ꓐꓯ ꓘꓶꓽ ꓔꓯ ꓓꓴꓽ ꓙꓽ ꓖꓪꓽ ꓠꓬꓲ ꓠꓹ ꓟ ꓣꓳ ꓔꓯ ꓕꓱ ꓡꓱ ꓧꓳꓽ ꓖꓶ ꓡ ꓠꓬꓲ ꓪꓴ-ꓢ ꓔꓯ ꓮꓽ ꓘꓶꓸ ꓫꓸ ꓟꓳ ꓪ꓿ ꓪꓴꓸ ꓡꓰ ꓠꓬꓲ ꓟꓲ ꓟꓲ ꓜꓲꓼ ꓛꓲ ꓡ ꓢꓴ ꓮꓽ ꓙꓵ ꓢꓴ ꓔꓯ ꓟꓲ ꓪꓴ-ꓢ ꓢꓲ ꓡꓲ ꓟ ꓟꓶ ꓝꓲ꓿ ꓪꓴꓸ ꓡꓰ ꓠꓬꓲ ꓟꓲ ꓟꓲ ꓣꓳ ꓪꓴ-ꓢ ꓐꓯ ꓘꓶꓽ ꓕꓲ ꓠꓬꓲ ꓘꓶꓽ ꓣꓳ ꓵ ꓠꓬꓲ ꓢꓲ ꓓꓴꓽ ꓙꓽ ꓖꓪꓽ ꓠꓬꓲ ꓠꓲꓹ ꓫꓵˍ ꓟ ꓠꓬ ꓟꓸ ꓟꓲ ꓬꓲ ꓕꓲ ꓟꓳꓼ ꓠꓽ ꓠꓲ ꓔꓱꓹˍ ꓟ ꓐꓯ ꓘꓶꓽ ꓔꓯ ꓘꓴ ꓣꓴ ꓢꓴ꓾ ꓪꓴ-ꓢ ꓐꓯ ꓘꓶꓽ ꓔꓯ ꓘꓴ ꓣꓴ ꓢꓴ ꓟꓽ ꓥ꓿ ꓖꓳ ꓡꓱ ꓖꓶ ꓥꓪ ꓠꓲ ꓕꓲ ꓗꓪ ꓐꓳ ꓦ ꓟ ꓠꓽ ꓠꓲ ꓔꓱꓹˍ ꓟ ꓪꓴ-ꓢ ꓔꓱꓹˍ ꓟ ꓐꓯ ꓘꓶꓽ ꓔꓯ ꓘꓴ ꓣꓴ ꓢꓴ ꓕꓱ ꓡꓱ ꓐꓳ ꓦ ꓥ꓿ ꓟꓸ ꓟꓲ ꓕꓲ ꓟꓳꓼ ꓠꓽ ꓠꓲ ꓪ ꓔ ꓪ ꓗꓪ ꓙꓳ ꓖꓳ ꓐꓳ ꓖꓳ ꓐꓳ ꓣꓳ ꓡꓰ ꓓꓴꓽ ꓙꓽ ꓠꓬꓲ ꓓꓴ ꓬꓰ ꓡꓯ꓿ ꓪ ꓔ ꓔꓱꓹˍ ꓟ ꓐꓯ ꓘꓶꓽ ꓔꓯ ꓘꓴ ꓣꓴ ꓢꓴ ꓕꓱ ꓟ ꓔꓯ ꓓꓴꓽ ꓙꓽ ꓠꓬꓲˍ ꓕꓯ ꓐꓯ ꓘꓶꓽ ꓐꓯ ꓔ ꓔꓱꓹˍ ꓟ ꓐꓯ ꓔ ꓟꓽ ꓔꓱꓹˍ ꓟ ꓖꓶ ꓙꓳˍ ꓐ꓿ ꓪ ꓡꓯ ꓐꓯ ꓘꓶꓽ ꓙꓳ ꓡ ꓟ ꓠꓬ ꓫꓸ ꓕꓱ ꓢꓴ ꓙꓳˍ ꓟ ꓗꓪ ꓐꓰ ꓐꓯ ꓘꓶꓽ ꓕꓱ ꓡꓱ ꓙꓳ ꓡ ꓠꓴ ꓟ ꓔꓯ ꓣꓳ ꓡꓳꓸ ꓟꓳˍ ꓓꓴ ꓟ ꓥ ꓪ꓿ ꓪ ꓔ ꓠꓽ ꓠꓲ ꓣꓳ ꓕꓲ ꓦꓲ ꓘꓴꓽ ꓗꓪ ꓥ ꓟꓲ ꓖꓪ ꓙꓱ ꓡꓯꓽ ꓘꓳ ꓠ ꓗꓷ ꓡꓰ ꓕꓽ ꓐꓯ ꓘꓶꓽ ꓟ ꓜꓳꓽˍ ꓟ ꓖꓶ ꓙꓳˍ ꓟꓽ ꓜꓳꓽˍ ꓟ ꓖꓶ ꓕꓱ ꓡꓱ ꓙꓳˍ ꓥ꓿ ꓪ ꓔ ꓕꓲ ꓖ ꓕꓲ ꓧꓪꓹ ꓔ ꓣꓳ ꓕꓲ ꓦꓲ ꓢꓴ ꓦꓲ ꓢꓲ ꓟ ꓔꓯ ꓦꓲ ꓢꓲ ꓒꓽ ꓡꓰ ꓦꓲ ꓢꓲ ꓟ ꓕꓱ ꓡꓱ ꓢꓲ ꓥ ꓐꓯ ꓠꓴ ꓟ ꓐꓯ ꓘꓶꓽ ꓟꓸ ꓖꓶ ꓪꓴꓸ ꓫꓵꓽ ꓖꓴ ꓟꓴ ꓖꓶ ꓪꓴꓸ ꓫꓵꓽ ꓚꓳ ꓬꓲꓹ ꓖꓶ ꓪꓴꓸ ꓫꓵꓽ ꓕꓱ ꓡꓱ ꓙꓳˍ꓿ ꓖꓳ ꓟ ꓡꓰ ꓐꓰ ꓦꓲ ꓢꓲ ꓟ ꓠꓲ ꓥ ꓟꓲ ꓬꓲ ꓕꓲ ꓦꓲ ꓢꓴ ꓦꓲ ꓢꓲ ꓒꓽ ꓔꓯ ꓔꓱꓹˍ ꓟ ꓪꓴ-ꓢ ꓠꓲꓹ ꓒꓴˍ ꓟ ꓞꓳ ꓤ ꓠꓲꓹ ꓒꓴˍ ꓟ ꓢꓲꓽ ꓫꓬ ꓟ ꓚꓱꓹ ꓪꓴ-ꓢ ꓟꓲ ꓠꓲꓹ ꓒꓴ ꓥ ꓠꓬ ꓞꓳ ꓤ ꓟꓲ ꓠꓲꓹ ꓒꓴ ꓕꓲ ꓦꓲ ꓢꓴˍ ꓟꓲ ꓗꓹ ꓛꓲ ꓠꓲꓹ ꓒꓴ ꓓꓴ ꓬꓲ ꓚꓱꓹ ꓕꓱ ꓡꓱ ꓖꓳ ꓟꓴ ꓖꓶˍ ꓟ ꓬꓲ ꓠꓬꓲꓸ ꓖꓶ ꓡꓯꓽ ꓘꓳˍ ꓟ ꓕꓱ ꓡꓱ ꓙꓳˍ ꓥ꓿ ꓮ ꓕꓯ ꓐꓯ ꓘꓶꓽ ꓕꓱ ꓟ ꓔꓱꓹˍ ꓟ ꓔꓯ ꓘꓴ ꓣꓴ ꓗꓷ ꓕꓯ ꓗꓹ ꓛꓲ ꓓꓴ ꓢꓲ ꓡꓲ ꓟ ꓬꓲ ꓪꓽ ꓕꓲ ꓦꓲ ꓘꓴꓽ ꓠꓯꓸꓼ ꓗꓪ ꓕꓱ ꓡꓱ ꓙꓳˍ ꓥ꓿ ꓖꓳ ꓟ ꓡꓰ ꓐꓰ ꓜꓴꓻ ꓗꓪ ꓥ ꓟꓲ ꓪꓴꓸ ꓡꓰ ꓔꓲ ꓙꓳˍ ꓚꓳ ꓬꓲꓹ ꓖꓶ ꓡꓯꓽ ꓘꓳˍ ꓟ ꓕꓱ ꓡꓱ ꓙꓳˍ ꓡ꓿ ꓐꓯ ꓘꓶꓽ ꓖꓳ ꓟ ꓙꓳˍ ꓟ ꓘꓴꓽ ꓠꓯꓸꓼ ꓗꓪ ꓠꓽ ꓠꓲ ꓟꓽ ꓔꓱꓹ ꓔꓳꓸ ꓖꓶ ꓙꓳˍ ꓥ ꓠꓬ ꓚꓲ ꓛꓬ ꓐꓱ ꓶˍ ꓡꓰ ꓪꓴꓸ ꓡꓰ ꓖꓲ ꓡꓳ ꓫꓵꓽ ꓬꓲ ꓚꓬꓴ ꓚꓬꓴ ꓡꓰ ꓖꓶ ꓙꓳˍ ꓙꓳ ꓗꓴꓸ ꓔ ꓥ꓿ ꓪꓴꓸ ꓡꓰ ꓖꓶ ꓠꓲ ꓔꓱꓹˍ ꓟ ꓐꓯ ꓘꓶꓽ ꓔꓯ ꓘꓴ ꓣꓴ ꓗꓷ ꓕꓯ ꓜꓴꓻ ꓗꓪ ꓐꓯˍ ꓟꓲ ꓘꓴ ꓜꓲ ꓞꓳ ꓗꓪ ꓐꓯˍ ꓟꓲ ꓕꓲ ꓦꓲ ꓘꓴꓽ ꓗꓪ ꓐꓯˍ ꓟꓲ ꓗꓹ ꓛꓲ ꓓꓴ ꓢꓲ ꓡꓲ ꓟ ꓪꓴ-ꓢ ꓠꓲ ꓬꓲ ꓖꓳ ꓡꓱ ꓔꓱꓹ ꓣꓳ ꓔꓯ ꓣꓳ ꓠꓲꓹ ꓟ ꓠꓯꓸꓼ ꓗꓪ ꓙꓳ ꓡ ꓝꓸ ꓥ ꓐꓯ ꓠꓴ ꓟ ꓧꓪꓸ ꓡꓰ ꓚꓱꓹ ꓢꓲ ꓜꓳꓽ ꓡꓰ ꓠꓬ ꓧꓪꓸ ꓡꓰ ꓚꓱꓹ ꓢꓯꓼ ꓟꓬ ꓗꓪ ꓛꓲ ꓣꓳ ꓔꓯ ꓕꓱ ꓡꓱ ꓒꓬꓱꓼ ꓡ ꓝꓸ ꓠꓴ ꓟ ꓔꓯ ꓣꓳ ꓡꓳꓸ ꓟꓳ ꓓꓴ ꓟ ꓥ ꓪ꓿ ꓟꓽ ꓑꓶꓸ ꓓꓴ ꓠꓲ ꓟꓲ ꓟꓲ ꓣꓳ ꓢꓳ ꓙ ꓡꓯꓽ ꓘꓳ ꓠꓲꓹ ꓫꓵ ꓠꓴ ꓟ ꓟꓸ ꓟꓲ ꓕꓲ ꓟꓳꓼ ꓠꓽ ꓠꓲ ꓔꓱꓹ ꓟ ꓐꓯ ꓘꓶ ꓔꓯ ꓘꓴ ꓣꓴ ꓢꓴ ꓐꓯ ꓢꓲ ꓣꓳ ꓕꓱ ꓡꓱ ꓢꓳ ꓙ ꓡꓯꓽ ꓘꓳ ꓠꓲꓹ ꓫꓵ ꓥ꓿ ꓣꓳ ꓟꓸ ꓟꓲ ꓝꓲꓸ ꓵ ꓓꓴ ꓠꓬ 1 ꓢ-ꓟꓴ-ꓬꓲ ꓕꓳ ꓶ 9 ꓕꓱ 6 ꓝꓲꓸ ꓔꓯ ꓕꓲ ꓗꓪ ꓐꓰ ꓵ ꓠꓲ ꓬꓲ ꓚꓳ ꓑꓸ ꓡꓰ ꓢꓳ-ꓡꓳ ꓔꓯ ꓡꓳ ꓒꓱ ꓕꓱ ꓟ ꓗꓪ ꓮꓸ ꓫꓵˍ ꓟꓲ ꓐꓯ ꓗꓴꓸ ꓢꓴ ꓪꓴ-ꓢ ꓡ ꓞꓳ ꓕꓲ ꓣꓳ ꓔꓬ ꓡꓳ꓿ ꓬꓲ ꓐꓯˍ ꓟ ꓮꓸ ꓫꓵˍ ꓟꓲ ꓔꓱꓹˍ ꓟ ꓡꓰ ꓥ ꓠꓬꓲ ꓬꓲ ꓔꓯ ꓟꓽ ꓒꓴꓽ ꓢꓴ ꓟꓽ ꓙꓳ꓿ ꓣꓳ ꓠꓬ ꓖꓳ ꓗꓪ ꓙꓰ ꓢꓲ ꓬꓲ ꓔꓯ ꓠ ꓠꓬꓲ ꓙꓰ ꓡꓯ꓿ ꓬꓲ ꓡꓰ ꓣꓳ ꓠꓬ ꓮ ꓡꓲ ꓗꓪ ꓧꓪ ꓬꓰ ꓠꓯꓹ ꓟ ꓐꓯ ꓖꓶ ꓡ ꓟꓽ ꓢꓷꓸ ꓐꓯˍ ꓡꓳ꓿ 10 ꓝꓲꓸ ꓗꓪ ꓖꓳ ꓕꓯ ꓢꓳ-ꓡꓳ ꓠꓬ ꓬꓲ ꓚꓳ ꓑꓸ ꓔꓯ ꓓꓽ ꓔꓳꓹ ꓢꓲ ꓪꓴ-ꓢ ꓡ ꓞꓳ ꓔꓬ ꓖꓴ ꓡꓳ ꓒꓱ ꓗꓪ ꓓꓯ ꓬꓯꓼ ꓡꓳ ꓕꓲ ꓐꓯ꓿ ꓮ ꓡ ꓕꓱ ꓟ ꓠꓽ ꓠꓲ ꓬꓲ-ꓢꓷ-ꓡꓰ ꓪ ꓔꓲ ꓢꓳ-ꓡꓳ ꓬꓲ ꓪꓴꓸ ꓕꓲ ꓣꓳ ꓟ ꓚ ꓟꓲꓽ ꓟ ꓥ ꓪ꓿ ꓮꓽ ꓙ ꓫꓱ ꓔ ꓥ ꓪ ꓡꓰ ꓖꓶ ꓮꓽ ꓙꓵ ꓢꓴ ꓢꓷꓸ ꓔ ꓟ ꓑꓶꓸ ꓓꓴ ꓕꓲ ꓓꓴ ꓕꓱ ꓓꓴ ꓥ꓿ ꓮ ꓡ ꓪ ꓔꓲ ꓢꓳ-ꓡꓳ ꓕꓱ ꓟ ꓠꓽ ꓠꓲ ꓪ ꓔꓲ ꓟꓽ ꓛꓱꓼ ꓡ ꓕꓽ ꓬꓲ ꓪ ꓔꓲ ꓮ ꓡꓲ ꓗ ꓠ ꓠ ꓔ ꓟ ꓬꓲ ꓚꓱꓹ ꓙꓳˍ꓿ ꓖꓳ ꓡꓱ ꓖꓶ ꓠꓲ ꓬꓲ ꓔꓯ ꓪ ꓔꓲ ꓢꓲ ꓠ ꓗꓷ ꓬꓰ ꓟ ꓠꓽ ꓠꓲ ꓡꓯꓼ ꓟꓲ ꓡ ꓢꓲ ꓕꓲ ꓘꓶꓽ ꓓꓴꓽ ꓙ ꓠꓬ ꓕꓯ ꓖꓳ ꓕꓯ ꓦꓬꓼ ꓠꓬꓲ ꓗꓪ ꓔꓲ ꓒ ꓓꓽ ꓟ ꓟꓷꓽ ꓠꓷꓹ ꓝꓸ ꓒ ꓠꓬ ꓢ-ꓟꓴ-ꓬꓲ ꓥ ꓢꓲ ꓢ-ꓟꓴ-ꓬꓲ ꓠꓬ ꓟꓳꓽ ꓡ ꓔꓬꓳ꓿ ꓟꓳꓽ ꓡ ꓕꓯ ꓬꓲ ꓤ ꓐꓴ ꓠꓬ ꓬꓲ ꓒꓯꓹ ꓛꓲ ꓬꓰ ꓠ ꓔ ꓥ꓿ ꓖꓳ ꓡꓱ ꓐꓯˍ ꓟꓲ ꓬꓲ ꓤ ꓐꓴ ꓠꓬ ꓗꓷ ꓕꓴ ꓗꓸ ꓟ ꓒꓴ ꓔꓯ ꓗꓹ ꓛꓲꓽˍ ꓟ ꓑꓶꓸ ꓓꓴ ꓑ ꓫꓬꓼ ꓐꓴ ꓟꓽ ꓠꓲꓹ ꓫꓵ꓿ ꓟꓽ ꓠꓲꓹ ꓫꓵ ꓟ ꓑꓶꓸ ꓓꓴ ꓪ ꓔꓲꓸ ꓓꓰꓽ ꓠ ꓗꓷ ꓡꓱ ꓫꓵꓽ ꓥ ꓪ ꓐꓯ ꓠꓴ ꓟ ꓣꓳ ꓕꓱ ꓡꓱ ꓢꓷꓸ ꓔ ꓠꓴ ꓟ ꓥ ꓪ꓿ ꓖꓳ ꓕꓯ ꓖꓳ ꓟ ꓬꓲ ꓘꓴꓽ ꓠꓯꓸꓼ ꓗꓪ ꓖꓳ ꓡꓱ ꓪꓴ-ꓢ ꓟꓷꓽ ꓠꓷꓹ ꓝꓸ ꓢꓴ ꓔꓯ ꓥ ꓟꓲ ꓪꓴ-ꓢ ꓡꓰ ꓐꓯ ꓖꓶ ꓔꓬ ꓟ ꓘꓴꓽ ꓠꓯꓸꓼ ꓗꓪ ꓢꓳ-ꓡꓳ ꓬꓲ ꓐꓹ ꓐ ꓙꓲ-ꓢꓷ ꓟꓲ ꓔꓳꓸ ꓫꓵꓽ ꓕꓲ ꓣꓳ ꓙꓳˍ ꓐꓷˍ꓿ ꓬꓲ ꓠꓽ ꓠꓲ ꓐꓲ-ꓠꓬ-ꓟꓲ ꓪꓴꓽ ꓢꓴ ꓥ ꓢꓲ ꓞꓳ ꓐꓳ ꓟꓲ ꓓꓪꓽ ꓘꓶꓸ ꓙꓳ ꓫꓵꓽ ꓕꓲ ꓣꓳ ꓥ ꓐꓷˍ꓿ ꓖꓳ ꓕꓯ ꓬꓲ ꓢꓳ-ꓡꓳ ꓬꓲ ꓕꓳ ꓡ ꓟꓴꓽ ꓟ ꓠꓬꓲꓽ ꓢ ꓛꓲ ꓕꓱ ꓡꓱ ꓟꓶ ꓕꓽ ꓮ ꓥ ꓤꓽꓳ ꓠꓴ ꓚꓳ ꓑꓸ ꓟ ꓧꓳꓽ ꓢꓲ ꓮꓽ ꓐꓽ ꓕꓳ ꓡ ꓟꓴꓽ ꓟ ꓔꓯ ꓧꓳꓽ ꓬꓲ ꓕꓱ ꓡꓱ ꓐꓯ ꓧꓳ ꓐꓷ꓿ ꓮ ꓕꓽ ꓠꓽ ꓠꓲ ꓧꓪ ꓗꓽ ꓖꓰ ꓧꓪ ꓗꓽ ꓖꓰ ꓕꓽ ꓠꓽ ꓠꓲ ꓔꓯ ꓗꓪ ꓕꓱ ꓡꓱ ꓐꓳ ꓦ ꓥ꓿ ꓬꓲ-ꓒ-ꓡꓲ ꓪꓽ ꓚꓲ ꓟꓴ ꓡꓲ 9 ꓕꓱ 4 ꓝꓲ ꓗꓪ ꓙꓳ ꓙꓳ ꓐꓳ ꓵ ꓕꓽ ꓬꓲ-ꓒ-ꓡꓲ ꓪꓽ ꓚꓲ ꓟꓴ ꓗꓪ ꓖꓶ ꓡꓳꓹ ꓣꓳ ꓙꓳ꓿ ꓫꓸ-ꓡꓲ-ꓫ ꓗꓪ ꓖꓶ ꓡꓳꓹ ꓣꓳ ꓙꓳ ꓟꓽ ꓟꓳ꓿ ꓫꓴ-ꓡꓲ-ꓟꓲ ꓟꓴꓽ ꓗꓪˍ ꓟꓲ ꓡꓳꓹ ꓬꓰ ꓟꓽ ꓟꓳ ꓕꓲ ꓐꓯ ꓥ꓿ ꓝꓮꓲ ꓟꓽ ꓞꓲ ꓐꓲ-ꓠꓬ-ꓟꓲ ꓟꓴꓽ ꓗꓪˍ ꓟꓲ ꓧꓪ ꓡꓳꓹ ꓬꓲ ꓪ ꓟꓽ ꓟꓳꓻ ꓙꓳ꓿ ꓝꓮꓲ ꓝꓸ ꓢꓲ ꓠꓲꓹ ꓟ ꓟꓽ ꓙꓬ ꓢꓰꓽ ꓐꓷ ꓜꓳ-ꓩꓲ ꓟꓴꓽ ꓗꓪ ꓧꓪ ꓛꓲ ꓕꓯ ꓖꓶ ꓟꓽ ꓟꓳꓻ ꓟ ꓑꓶꓸ ꓓꓴ ꓢꓳ-ꓡꓳ ꓡꓰ ꓡꓯꓹ ꓡꓯ ꓕꓱ ꓡꓱ ꓟꓽ ꓥꓳ꓿ ꓕꓳ ꓡ ꓟꓴꓽ ꓔꓯ ꓠꓲꓽ ꓟ ꓫꓸ ꓔ ꓠꓴ ꓟ ꓠꓽ ꓗꓷ ꓢꓲ ꓠꓲ ꓣꓱꓽ ꓫꓵꓸ ꓔꓯ ꓢꓲ ꓠꓲ ꓮꓽ ꓐꓽ ꓠꓽ ꓠꓲꓽ ꓟ ꓫꓸ ꓠꓲ ꓮ ꓡꓲ ꓗꓷ ꓠꓬꓹ ꓟꓽ ꓢꓷ ꓪ ꓡꓰ ꓠꓲ ꓡꓯꓹ ꓡꓯ ꓕꓱ ꓡꓱ ꓐꓯ ꓕꓽ ꓬꓲ ꓚꓳ ꓑꓸ ꓠꓲ ꓬꓲ ꓔꓯ ꓚꓳ ꓬꓲ ꓖꓶ ꓫꓵꓽ꓿ ꓮ ꓟꓶ ꓥ ꓣꓳ ꓠꓽ ꓠꓲ ꓪꓴ-ꓢ ꓚꓳ ꓑꓸ ꓠꓬꓹ ꓟꓴꓽ ꓗꓪ ꓛꓲ ꓡ ꓪ ꓪ ꓡꓰ ꓠꓲ ꓮꓽ ꓘꓶꓸ ꓢꓷꓸ ꓢꓴ ꓬꓲ ꓐꓯˍ ꓟ ꓠꓽ ꓠꓲ ꓕꓲ ꓘꓶꓽ ꓟꓽ ꓙꓳ ꓔꓱꓹˍ ꓥ꓿ ꓮ ꓡꓲ ꓟ ꓡꓰ ꓔꓯ ꓢꓴ ꓒꓴ ꓫꓵꓽ ꓠꓬꓲˍ ꓥ ꓪ ꓡꓰ ꓠꓲ ꓖꓰ ꓢꓲ ꓠ ꓠꓬꓲ ꓡꓯ ꓕꓲ ꓐꓯ ꓕꓽ ꓢꓳ-ꓡꓳ ꓖꓶ ꓟꓽ ꓢꓸ ꓬꓲ ꓚꓳ ꓬꓲ ꓖꓶ ꓘꓶꓽ ꓔꓱꓹˍ ꓟ ꓐꓯ ꓘꓶꓽ ꓔꓯ ꓠ ꓡꓳꓸ ꓗꓷ ꓫꓵꓽ꓿ ꓠ ꓡꓳꓸ ꓗꓷ ꓟ ꓑꓶꓸ ꓓꓴ ꓠꓲ ꓠ ꓡꓳꓸ ꓗꓷ ꓟ ꓬꓲ ꓪꓽ ꓒꓴꓽ ꓬꓹ ꓫꓵꓽ ꓟꓶˍ ꓥ꓿ ꓗꓴꓸ ꓕꓱ 19 20 ꓗꓪ ꓛꓲ ꓡ ꓕꓯ ꓕꓳ ꓡ ꓟꓴꓽ ꓧꓪ ꓟꓶ ꓡꓰꓳ꓿ ꓬꓲ ꓔꓯ ꓕꓲ ꓐꓯ ꓖꓶ ꓡꓳ꓿ ꓟꓷꓽ ꓠꓷꓹ ꓝꓸ ꓒ ꓪꓴ-ꓢ ꓡ ꓞꓳ ꓡꓰ ꓠꓴ ꓕꓳ ꓡ ꓟꓴꓽ ꓪ ꓟꓳꓻ ꓡꓰꓳ ꓙꓳ꓿ ꓪꓴꓸ ꓠꓬꓲ ꓡꓰ ꓟꓽ ꓞꓲ ꓢꓲ ꓥ ꓣꓳ ꓵ ꓢꓲ ꓡꓯ꓿ ꓮꓽ ꓘꓶꓸ ꓗꓹ ꓛꓲ ꓫꓵꓽ ꓐꓳ ꓦ ꓥ꓿ ꓗꓴꓸ ꓕꓱ 19 20 ꓗꓪ ꓕꓲ ꓐꓯ꓾ ꓖꓳ ꓕꓯ ꓢ-ꓟꓴ-ꓬꓲ ꓡꓰ ꓦ ꓐꓬꓱꓽ ꓟꓳꓻ ꓒ ꓠꓬ ꓥꓪ ꓥꓴ ꓠꓬ ꓪꓴꓸ ꓓꓴ ꓕꓱ ꓖꓴ ꓗꓪ ꓓꓯ ꓙꓰ ꓢꓲ ꓥꓪ ꓐꓰ ꓜꓻ ꓜꓽ ꓬꓰ ꓡꓯ꓿ ꓬꓲ ꓔꓯ ꓬꓲ ꓪꓴꓸ ꓔ ꓡꓰ ꓐꓯ ꓖꓶ ꓐꓯ ꓔ ꓮꓽ ꓘꓶꓸ ꓗꓹ ꓛꓲ ꓠꓽ ꓪꓴ-ꓢ ꓡ ꓞꓳ ꓠꓲ ꓘꓴꓻ ꓣꓴ ꓐꓷ ꓕꓱ ꓘꓴꓻ ꓣꓴ ꓟ ꓡꓰ ꓟꓽ ꓞꓲ ꓜꓻ ꓜꓽ ꓗꓹ ꓬꓰ ꓡꓯ ꓕꓲ ꓡꓰ ꓗꓪ ꓛꓲ ꓐꓯ ꓗꓷ ꓪ꓿ ꓬꓲ ꓠꓬꓲ ꓫꓵꓸ ꓜꓻ ꓮ ꓠꓬꓲ ꓦꓯꓼ ꓟꓶ ꓮ ꓓꓴ ꓟ ꓣꓳ ꓢꓷꓸ ꓟꓽ ꓐ ꓡ ꓟꓽ ꓥ꓿ ꓪꓴꓸ ꓡꓰ ꓠꓬꓲ ꓕꓲ ꓠꓬꓲ ꓕꓲ ꓠꓬꓲ ꓧꓪ ꓚꓪ ꓟ ꓑꓶꓸ ꓓꓴ ꓬꓲ ꓪꓽ ꓜꓽ ꓘꓪ ꓥ ꓟꓲ ꓖꓴ ꓡꓰ ꓐꓷˍ ꓥꓳ꓿ ꓪꓴꓸ ꓔꓯ ꓜꓻ ꓜꓽ ꓬꓰ ꓡꓯ ꓙꓳ꓿ ꓘꓴꓻ ꓣꓴ ꓟ ꓢꓷꓸ ꓟꓽ ꓞꓲ ꓜꓽ ꓓꓴ ꓥ ꓟꓲ ꓬꓲ ꓔꓯ ꓖꓶ ꓜꓽ ꓓꓴ ꓬꓰ ꓐꓷ꓿ ꓝꓸ ꓢꓲ ꓵ ꓕꓯ ꓠꓴ ꓪꓽ ꓠ ꓠꓬꓲ ꓘꓶꓽ ꓮꓽ ꓙꓵ ꓠꓬ ꓫꓬꓹ ꓖꓶ ꓠꓯꓼ ꓒꓳꓹ ꓖꓶ ꓓꓴ ꓥꓳ꓿ ꓖꓳ ꓗꓸ ꓠꓯꓸ ꓠꓬ ꓠꓴ ꓪꓽ ꓔꓯ ꓬꓲꓼ ꓙꓰ ꓝꓸ ꓥꓳ ꓕꓱ ꓡꓱ ꓐꓯˍ꓿ ꓮꓽ ꓘꓶꓸ ꓠꓲꓹ ꓟ ꓢ ꓓꓴ ꓥꓳ꓿ 20 ꓝꓲꓸ ꓗꓪ ꓗꓳꓸ ꓗꓷ ꓟ ꓢ ꓠꓬꓲ ꓗꓪ ꓒꓲꓼ ꓬꓰˍ ꓟ ꓕꓳ ꓡ ꓟꓴꓽ ꓠꓬ ꓧꓪ ꓟꓶ ꓡꓰꓳ꓿ ꓙꓽ ꓫꓸ ꓟꓽ ꓛꓵ ꓐꓯ ꓖꓶ ꓡꓳ꓿ ꓮꓽ ꓟꓲ ꓟꓸ ꓖꓶ ꓐꓯ ꓠꓴ ꓐꓯ ꓖꓶ ꓡ ꓪ꓿ ꓝꓮꓲ ꓟꓽ ꓞꓲ ꓬꓲ-ꓢꓷ-ꓡꓰ ꓐꓴ ꓟꓶꓽ ꓢꓲꓼ ꓔꓬ ꓟ ꓠꓬ ꓮꓽ ꓟ ꓥ ꓡ꓿ ꓠꓴ ꓐꓰ ꓠꓴ ꓔꓲ ꓦꓲ ꓢꓴ ꓥꓴ ꓐꓯ ꓖꓶ ꓡꓳ꓿ ꓓꓴꓽ ꓙꓽ ꓟꓶ ꓡꓰ ꓪ꓿ ꓪꓴꓸ ꓔꓯ ꓬꓲ ꓕꓳ ꓡ ꓟꓴ ꓬꓲ ꓧꓪꓽ ꓚꓪ ꓠꓴ ꓕꓱ ꓟ ꓧꓪ ꓟꓶ ꓡꓰ ꓟ ꓡꓰ ꓟꓽ ꓞꓲ ꓢꓲ ꓧꓪ ꓟꓶ ꓐꓯ ꓖꓶ ꓡ ꓟ ꓡꓰ ꓟꓽ ꓞꓲ ꓠꓲꓹ ꓟ ꓢ ꓠꓴ ꓟ ꓕꓯꓽ ꓢꓲ ꓗꓪ ꓫꓵꓽ ꓐꓯ ꓡ ꓥ ꓐꓯ ꓕꓽ ꓬꓲ-ꓢꓷ-ꓡꓰ ꓟꓶꓽ ꓢꓲꓼ ꓔꓬ ꓟ ꓠꓬ ꓮꓽ ꓟ ꓥ ꓡ꓿ ꓠꓴ ꓐꓰ ꓠꓴ ꓔꓲ ꓦꓲ ꓢꓴ ꓟꓽ ꓥ ꓡ ꓕꓱ ꓡꓱ ꓐꓯ꓿ ꓬꓲ ꓔꓯ ꓕꓱ ꓡꓱ ꓐꓯ ꓖꓶ ꓡꓳ꓿ ꓕꓱ ꓟ ꓠꓽ ꓠꓲ ꓮꓸ ꓫꓵ ꓑꓶꓸ ꓓꓴ ꓐꓯ ꓠꓬ ꓪꓴ-ꓢ ꓡꓰ ꓬꓲ-ꓢꓷ-ꓡꓰ ꓪ ꓔꓲ ꓬꓲ-ꓢꓷ-ꓡꓰ ꓑ ꓫꓵꓽ ꓔꓯ ꓙꓵꓽ ꓠꓹ ꓟ ꓮꓽ ꓢꓴˍ ꓡꓰ ꓮꓽ ꓟꓲ ꓫꓵꓻ ꓟꓬꓽ ꓡꓰ ꓢ-ꓟꓴ-ꓬꓲ ꓔꓯ ꓐꓯ ꓔꓳ ꓫꓵꓽ ꓬꓲ ꓠꓹ ꓟ ꓢꓷꓸ ꓠꓬꓲˍ ꓠꓯ ꓮ ꓕꓽ ꓠꓯꓹ ꓪꓴꓸ ꓐꓯ ꓖꓶ ꓡ ꓕꓽ ꓬꓲ ꓠꓽ ꓓꓴꓽ ꓙꓽ ꓟꓶ ꓡꓰ ꓪ ꓟꓽ ꓥ꓾ ꓓꓴꓽ ꓙꓽ ꓮ ꓡꓰ ꓟ ꓣꓳ ꓖꓳ ꓙꓳ ꓐꓳ ꓵ ꓕꓯ ꓥꓪ ꓠꓽ ꓠꓲ ꓮꓸ ꓫꓵ ꓡꓰ ꓟꓽ ꓥ ꓟꓽ ꓒꓴꓽ ꓢꓴ ꓥ ꓣꓳ ꓓꓰ ꓢꓴ ꓥ ꓐꓯ ꓗꓪ ꓫꓵ ꓬꓲ ꓕꓱ ꓡꓱ ꓐꓯˍ ꓥ꓿ ꓖꓳ ꓡꓱ ꓥ ꓟꓲ ꓬꓲ ꓚꓳ ꓑꓸ ꓐꓯ ꓘꓶꓽ ꓔꓯ ꓬꓲ ꓠ ꓡꓳꓸˍ ꓟ ꓑꓶꓸ ꓓꓴ ꓬꓲ ꓕꓳ ꓡ ꓟꓴꓽ ꓟꓶꓽ ꓬꓰˍ ꓟ ꓬꓲ ꓐꓽ ꓕꓳ ꓡ ꓟꓴꓽ ꓟ ꓧꓪ ꓟꓶˍ ꓓꓴ ꓡꓰ ꓟꓽ ꓞꓲ ꓬꓲ ꓠꓽ ꓠꓲ ꓓꓴꓽ ꓙꓽ ꓮ ꓡꓲ ꓓꓴ ꓫꓸ ꓪ ꓘꓶꓽˍ ꓟꓲ ꓐꓯ ꓙꓽ ꓡꓰ ꓪ꓿ ꓬꓲ ꓕꓲ ꓡꓳꓸ ꓟꓴ ꓥ꓿ ꓮ ꓡ 1 ꓢ-ꓟꓴ-ꓬꓲ ꓕꓳ 10 ꓕꓱ 1 ꓝꓲꓸ ꓗꓪ ꓡꓳꓸ ꓠꓬꓹ ꓕꓯ ꓠꓽ ꓠꓲ ꓮ ꓡꓲ ꓗꓷ ꓬꓰ ꓥ ꓐꓯ ꓕꓯ ꓡꓽ ꓖꓬ ꓕꓽ ꓬꓲ ꓚꓳ ꓒꓯꓹ ꓬꓲ ꓚꓳ ꓑꓸ ꓔꓯ ꓟꓶ ꓙꓬ ꓗꓪ ꓖꓰ ꓝꓲ ꓢꓲ ꓠꓲ ꓬꓲ ꓔꓯ ꓗꓸ ꓠꓯꓸ ꓢ ꓮ ꓔꓯ ꓤ ꓫꓳ ꓢꓲ ꓠꓴ ꓔꓯ ꓫꓸ ꓪ ꓕꓱ ꓓꓴ ꓙꓳ ꓥ ꓐꓯ ꓢꓲ ꓬꓲ ꓔꓯ ꓟꓲ ꓞꓶꓻ ꓟꓲ ꓖꓶ ꓗꓷꓳ꓿ ꓢꓲ ꓚꓰꓸ ꓗꓷꓳ꓿ ꓢꓲ ꓚꓰꓸ ꓗꓷ ꓠꓴ ꓟ ꓗꓪ ꓡꓳꓸ ꓟꓳˍ ꓡꓳ꓿ ꓮ ꓕꓯ ꓠꓬ ꓬꓲ ꓕꓳ ꓡ ꓟꓴ ꓟꓶ ꓬꓰ ꓠꓴ ꓟꓳꓻ ꓟ ꓡꓰ ꓟꓽ ꓞꓲ ꓪ ꓔꓲ ꓠꓹ ꓟ ꓖꓶ ꓠꓲ ꓢꓲ ꓚꓰꓸ ꓗꓷꓳ꓿ ꓬꓲ ꓟꓽ ꓠ ꓠꓹ ꓚꓬ ꓐꓯ ꓐꓯ ꓘꓶꓽ ꓕꓯ ꓟ ꓖꓶ ꓕꓱ ꓡꓱ ꓐꓳ ꓡ ꓫꓵꓽ ꓬꓲ ꓑꓶꓸ ꓟꓽ ꓙꓳˍ ꓟ ꓥ꓿ ꓳ ꓡꓱ ꓖꓶ ꓬꓲ ꓠ ꓠꓹ ꓟ ꓑꓶꓸ ꓓꓴ ꓬꓲ ꓛꓳ ꓑꓸ ꓐꓯ ꓘꓶꓽ ꓬꓲ ꓔꓯ ꓣꓱꓽ ꓙ ꓢꓴ ꓐꓯ ꓘꓶꓽ ꓠ ꓠꓹ ꓟ ꓑꓶꓸ ꓓꓴ ꓠ ꓠꓹ ꓜꓳꓽ ꓡꓰ ꓟ ꓑꓶꓸ ꓓꓴ ꓟꓽ ꓥ꓿ ꓐꓯ ꓘꓶꓽ ꓖꓶ ꓠꓲ ꓔꓱꓹˍ ꓟ ꓙꓳˍ ꓟ ꓡꓰ ꓐꓰ ꓟꓽ ꓔꓱꓹˍ ꓟ ꓙꓳˍ ꓟ ꓡꓰ ꓐꓰ ꓔꓱꓹ ꓚꓵˍ ꓟ ꓐꓯ ꓘꓶꓽ ꓪꓴ-ꓢ ꓐꓯ ꓘꓶꓽ ꓪꓴ-ꓢ ꓡꓰ ꓙ ꓟꓳ ꓔ ꓟ ꓐꓯ ꓘꓶꓽ ꓔꓯ ꓠ ꓡꓳꓸ ꓜꓳꓽ ꓟ ꓑꓶꓸ ꓓꓴ ꓠꓲ ꓪ ꓔꓲ ꓗꓪ ꓛꓲ ꓬꓲ ꓔꓯ ꓛꓵꓽ ꓓꓯ ꓖꓶ ꓓꓴ ꓟ ꓬꓲ ꓓꓴꓽ ꓙꓽ ꓮ ꓡꓲ ꓓꓴ ꓟ ꓣꓳ ꓡꓳꓸ ꓟꓽ ꓡꓳ ꓥ ꓪ꓿ ꓝꓮꓲ ꓠꓬꓲꓽ ꓣꓳ ꓕꓲ ꓣꓳ ꓔꓱꓹˍ ꓟ ꓐꓯ ꓘꓶꓽ ꓔꓯ ꓠ ꓡꓳꓸ ꓗꓷ ꓢꓴ ꓠꓬꓲꓽ ꓣꓳ ꓕꓲ ꓣꓳ ꓕꓱ ꓟ ꓠꓬ ꓣꓳ ꓟꓸ ꓟꓲ ꓝꓲꓸ ꓵ ꓓꓴ 2 ꓪ ꓔꓲ ꓕꓳ ꓶ 5 ꓕꓱ 3 ꓝꓲꓸ ꓗꓪ ꓵ ꓠꓲ ꓕꓲ ꓠꓬꓲ ꓙꓳˍ ꓠꓬ ꓤ ꓟꓶ ꓡꓯꓸ ꓖꓳ ꓟ ꓡꓰ ꓬꓲ ꓢꓲ ꓟ ꓔꓯ ꓥꓪ ꓢꓲ ꓒꓽ ꓠꓲ ꓬꓰ ꓟꓶ ꓠꓬ ꓢ-ꓟ-ꓡꓲ ꓗꓪ ꓙꓰ ꓢꓲ ꓖꓳ ꓗꓪ ꓟ ꓟꓷꓽ ꓠꓷꓹ ꓝꓸ ꓒ ꓔꓯ ꓠꓻ ꓫꓬꓹ ꓝꓲˍ ꓠꓬ ꓮ ꓡꓲ ꓥ ꓟꓲ ꓬꓲ ꓔꓯ ꓓꓰꓽˍ ꓟ ꓔ ꓟ ꓩꓴ ꓠꓬ ꓓꓻ ꓡꓰˍ ꓥꓳ ꓐꓯ ꓖꓶˍ ꓡꓳ꓿ ꓕꓱ ꓟ ꓟꓲ ꓚ ꓟꓲ ꓓꓽ ꓟ ꓕꓲ ꓟ ꓥꓳ ꓥ꓿ ꓪꓴꓸ ꓡꓰ ꓖꓶ ꓕꓲ ꓓꓴꓸ ꓗꓪ ꓕꓲ ꓓꓴꓸ ꓠꓲ ꓣꓳ ꓪꓴꓸ ꓡꓰ ꓙꓽ ꓜꓲꓼ ꓓꓴ ꓬꓰ ꓡꓯ꓿ ꓠꓲ ꓬꓰ ꓟꓶ ꓕꓱ ꓟ ꓠꓬ ꓫꓵꓻ ꓡꓰ ꓬꓰ ꓪ ꓔꓲ ꓬꓲ ꓟꓯꓼ ꓜꓴ ꓓꓽ ꓟ ꓔꓯ ꓙꓵꓽ ꓢꓴ ꓟꓯꓼ ꓢꓲꓽ ꓒ ꓓꓽ ꓟ ꓓꓻ ꓒ ꓮ ꓡꓲ ꓗꓪ ꓓꓶꓽˍ ꓟꓲ ꓧꓪꓸ ꓡꓰ ꓧꓪꓸ ꓡꓰ ꓢꓴ ꓟꓲ ꓓꓳꓽ ꓙꓳˍ ꓟ ꓠꓲ ꓬꓰ ꓟꓶ ꓥ ꓪ꓿ ꓖꓳ ꓡꓱ ꓐꓯ ꓥ ꓟꓲ ꓬꓲ ꓔꓯ ꓓꓻ ꓡꓰ ꓫꓸ ꓟ ꓔ ꓟ ꓩꓴ ꓕꓲ ꓟ ꓓꓰꓽˍ ꓟ ꓕꓲ ꓠꓬꓲ ꓙꓳˍ ꓕꓯ ꓬꓲ ꓡꓰ ꓓꓶꓽ ꓧꓪꓸ ꓡꓰ ꓢꓲ ꓬꓲ-ꓢꓷ-ꓡꓰ ꓗꓪ ꓟ ꓜꓽ ꓟꓶ ꓡꓯ ꓪꓴ-ꓢ ꓑ ꓫꓬꓼ ꓬꓲ-ꓢꓷ-ꓡꓰ ꓟꓽ ꓜꓽ ꓟꓶ ꓡꓯ ꓕꓲ ꓣꓳ ꓬꓲ ꓡꓰ ꓧꓳꓽ ꓔꓯꓹ ꓡ ꓢꓲ ꓬꓲ ꓕꓲ ꓦꓲ ꓢꓴ ꓪ ꓔꓲ ꓟ ꓔꓯ ꓣꓱꓽ ꓙ ꓢꓴ ꓕꓱ ꓡꓱ ꓗꓷ ꓔꓳꓸ ꓫꓬꓼ ꓐꓷ ꓟ ꓥ꓿ ꓣꓱꓽ ꓙ ꓢꓴ ꓚꓳ ꓑꓸ ꓪꓽ ꓒꓴꓽ ꓟꓽ ꓪ꓿ ꓠꓴ ꓠꓬꓲ ꓟꓶ ꓬꓰ ꓙ ꓖꓶ ꓠꓴ ꓔꓯ ꓫꓸ ꓟꓴ ꓐꓱ ꓡ ꓓꓴ ꓟꓽ ꓥ꓿ ꓪꓴꓸ ꓡꓰ ꓖꓶ ꓣꓱꓽ ꓙ ꓟ ꓕꓲ ꓕꓲ ꓣꓳ ꓟ ꓠꓲ ꓬꓲ ꓕꓲ ꓠꓬꓲ ꓙꓳˍ ꓕꓯ ꓬꓲ ꓢꓲ ꓒꓽ ꓓꓽ ꓟ ꓔꓯ ꓓꓻ ꓡꓰ ꓫꓸ ꓟ ꓔ ꓟ ꓩꓴ ꓕꓲ ꓟ ꓓꓰꓽˍ ꓟ ꓢꓷꓸ ꓡꓰ ꓕꓯ ꓬꓲ ꓚꓳ ꓟ ꓬꓲ ꓢꓲꓽ ꓟ ꓥ ꓠꓬ ꓪ ꓔꓲ ꓟ ꓔꓯ ꓥꓪ ꓢꓲ ꓒꓽ ꓔꓯ ꓕꓱ ꓡꓱ ꓓꓰꓽˍ ꓟ ꓠꓽ ꓥꓪ ꓠꓴꓽ ꓬꓲ-ꓢꓷ-ꓡꓰ ꓟꓴꓽ ꓗꓪ ꓪꓴ-ꓢ ꓚꓳ ꓑꓸ ꓠꓬ ꓥ ꓪꓴꓸ ꓗꓪ ꓫꓬꓹ ꓕꓽ ꓠꓽ ꓡꓰ ꓖꓶ ꓓꓻ ꓬꓲ ꓠꓴ ꓐꓯ ꓐꓯ ꓕꓱ ꓡꓱ ꓐꓯ ꓖꓶ ꓠꓬꓲ ꓐꓯ ꓖꓶ ꓠꓬꓲ ꓕꓱ ꓡꓱ ꓐꓯ ꓗꓳ ꓠꓯ ꓪꓴꓸ ꓕꓯ ꓕꓱ ꓟ ꓖꓶ ꓐꓯ ꓘꓶ ꓕꓱ ꓟ ꓖꓶ ꓪꓴ-ꓢ ꓐꓯ ꓘꓶ ꓔꓱꓹ ꓚꓵˍ ꓟ ꓐꓯ ꓘꓶ ꓥ ꓪꓴ ꓫꓵꓽ ꓪꓴꓸ ꓟ ꓑꓶꓸ ꓓꓴ ꓠꓲ ꓪꓴ-ꓢ ꓠꓲ ꓖꓶ ꓬꓲ ꓧꓪ ꓟ ꓟ ꓔꓯ ꓖꓶ ꓠꓲꓹ ꓟ ꓗꓹ ꓘꓶꓽ ꓒꓴ ꓖꓶˍ ꓠꓯ ꓟꓽ ꓒꓴ ꓖꓶ ꓕꓽ ꓠꓽ ꓛꓱꓼ ꓡ ꓟꓽ ꓓ꓿ ꓮꓸ ꓫꓵ ꓮꓸ ꓫꓵ ꓒꓬꓱꓼ ꓡꓰˍ ꓟꓲ ꓮꓸ ꓫꓵ ꓗꓷ ꓡꓰˍ ꓟꓲ ꓪꓴ-ꓢ ꓡꓯꓼ ꓒꓯꓹ ꓥ ꓪꓴ ꓫꓵꓽ꓿ ꓪꓴꓸ ꓡꓰ ꓖꓶ ꓠꓲ ꓕꓱ ꓟ ꓬꓲ ꓕꓲ ꓗꓪ ꓠꓽ ꓥ ꓠꓴꓽ ꓖꓰ ꓟꓽ ꓓ꓾ ꓥꓪ ꓠꓴꓽ ꓛꓴꓽ ꓙꓳ ꓢꓴ ꓥ ꓐꓯ ꓗꓹ ꓠꓬꓲ ꓥꓪ ꓐꓯ ꓠꓽ ꓠꓲ ꓥꓪ ꓠꓴꓽ ꓠꓲꓹ ꓪꓽ ꓔꓯ ꓡꓰ ꓓꓶꓽ ꓦꓲ ꓫꓵꓽ ꓥ ꓐꓯ ꓗꓹ ꓠꓬꓲ ꓥꓪ ꓐꓯ ꓠꓽ ꓠꓲ ꓬꓲ ꓕꓱ ꓡꓱ ꓠꓻ ꓫꓬꓹ ꓪꓳ ꓫꓬꓹ ꓚꓱꓹ ꓟꓽ ꓙꓳ꓿ ꓖꓳ ꓡꓱ ꓥ ꓟꓲ ꓛꓱꓼ ꓗꓷ ꓟ ꓮꓽ ꓙꓵ ꓔꓯ ꓟꓲ ꓗꓷ ꓢꓲ ꓬꓲ ꓔꓯ ꓐꓯ ꓖꓶ ꓡ ꓟ ꓙꓵꓽˍ ꓟ ꓚꓱꓹ ꓔꓯ ꓬꓲ ꓘꓴꓻ ꓣꓴ ꓗꓷ ꓟ ꓑꓶꓸ ꓓꓴ ꓠꓲ ꓬꓲ ꓥ ꓟꓲ ꓘꓴꓻ ꓣꓴ ꓢꓲ ꓬꓲ ꓦꓲ ꓢꓲ ꓒꓽ ꓟꓯꓼ ꓢꓲ ꓒꓽ ꓓꓽ ꓟ ꓔꓯ ꓥ ꓟꓲ ꓣꓳ ꓕꓲ ꓦꓲ ꓗꓪ ꓔꓬ ꓟ ꓚꓳ ꓟ ꓠꓲ ꓚꓳ ꓑꓸ ꓟ ꓠꓲ ꓕꓲ ꓐꓯˍ ꓐꓳ꓿ ꓣꓳ ꓔꓯ ꓣꓱꓽ ꓙ ꓔꓬ ꓢꓴ ꓟ ꓖꓪ ꓣꓳ ꓔꓯ ꓕꓲ ꓠꓬꓲ ꓕꓲ ꓠꓬꓲ ꓜꓽ ꓓꓴ ꓚ ꓖꓶ ꓬꓲ ꓫꓵꓹ ꓙꓰ ꓬꓲꓻ ꓙ ꓠꓬ ꓢꓴ ꓟ ꓠꓲ ꓕꓲ ꓐꓯ ꓠꓬꓲˍ ꓐꓳ꓿ ꓐꓯ ꓕꓽ ꓬꓲ ꓢꓲ ꓒꓽ ꓟ ꓖꓶ ꓢꓲ ꓒꓽ ꓓꓽ ꓟ ꓖꓶ ꓠ ꓠꓹ ꓣꓱ ꓫꓵꓽ ꓮ ꓠꓬꓲ ꓗꓪ ꓛꓲ ꓓꓴꓽ ꓙꓽ ꓟꓶ ꓓꓴ ꓙꓳˍ ꓟꓳ꓿ ꓮꓸ ꓫꓵ ꓟꓽ ꓒꓴˍ ꓟ ꓡ ꓞꓳ ꓕꓲ ꓣꓳ ꓠꓲ ꓕꓱˍ ꓟ ꓝꓮꓲ ꓟꓽ ꓞꓲ ꓠꓲꓹ ꓬꓰ ꓟꓶ ꓠ ꓠꓹ ꓟ ꓡꓰ ꓟꓽ ꓞꓲ ꓕꓲ ꓚ ꓬꓲ ꓧꓪꓸ ꓒ ꓓꓽ ꓟ ꓔꓯ ꓪ ꓔꓲ ꓔꓯ ꓐꓯ ꓖꓶ ꓕꓯ ꓫꓵꓻ ꓡꓰ ꓬꓰ ꓪ ꓔꓲ ꓐꓯ ꓖꓶ ꓕꓯ ꓖꓳ ꓟ ꓟꓲ ꓠ ꓠꓹ ꓢꓲ ꓕꓳ ꓐꓳ ꓡꓳ ꓟ ꓪꓴꓸ ꓐꓯ ꓖꓬ ꓐꓯ ꓢꓲ ꓢ ꓝꓲ ꓡꓲ ꓝꓲ ꓥꓪ ꓝꓲ ꓗꓪ ꓣꓳ ꓡꓳꓸ ꓠꓬꓲ ꓕꓯ ꓣꓳ ꓕꓱ ꓡꓱ ꓡꓳꓸ ꓢꓲ ꓪ ꓓꓻ ꓮ ꓔꓯ ꓕꓳ ꓥ ꓐꓳ ꓩꓴ ꓡ ꓕꓯ ꓖꓰ ꓪ ꓟꓽ ꓥ꓿ ꓠꓲꓹ ꓬꓰ ꓟꓶ ꓕꓲ ꓕꓲ ꓣꓳ ꓟ ꓖꓪ ꓫꓵꓽ ꓟꓽ ꓒꓴ ꓬꓲ ꓠꓲ ꓖꓪ ꓓꓶꓽ ꓔꓯꓹ ꓡ ꓢꓴ ꓕꓲ ꓣꓳ ꓟ ꓐꓯ ꓘꓶꓽ ꓟ ꓠ ꓠꓯꓹ ꓗꓷ ꓕꓯ ꓬꓲ ꓔꓯ ꓕꓲ ꓚ ꓗꓸ ꓠꓯꓸ ꓕꓲ ꓚ ꓬꓲ ꓪ ꓔꓲ ꓒ ꓠꓲ ꓥ ꓟꓲ ꓕꓳ ꓐꓳ ꓡ ꓢꓲ ꓖꓰ ꓕꓯ ꓬꓲ-ꓡꓲ-ꓫꓸ ꓔꓬ ꓗꓪ ꓛꓲ ꓪ꓿ ꓔꓲ ꓓꓴ ꓓꓴ ꓐꓯ ꓡꓯ꓿ ꓬꓲ-ꓡꓲ-ꓫꓸ ꓔꓬ ꓗꓪ ꓛꓲ ꓛꓲ ꓠꓲ ꓬꓲ-ꓡꓲ-ꓫꓸ ꓠꓲ ꓬꓲ ꓮꓽ ꓟꓽ ꓡꓳ ꓟ ꓬꓲ ꓚꓳ ꓑꓸ ꓕꓲ ꓣꓳ ꓝꓲ ꓩꓴ ꓡ ꓢꓲ ꓠꓲ ꓮ ꓐꓶ ꓠꓴ ꓠꓽ ꓠꓲ ꓖꓪ ꓬꓴ-ꓓ ꓬꓲꓼ ꓟ ꓗꓪ ꓫꓵꓽ ꓧꓶꓸ ꓔꓲ ꓪ ꓓꓽ ꓓꓻ ꓬꓰ ꓥꓳ ꓕꓲ ꓢꓲ ꓐꓱ ꓗꓳ ꓡꓳ꓿ ꓔꓲ ꓧꓶꓸ ꓠꓲꓹ ꓟ ꓩꓴ ꓗꓽ ꓠꓴ ꓟ ꓥ ꓟꓲ ꓓꓳꓽ ꓙꓳ ꓢ ꓡꓯ꓿ ꓥ ꓖꓶ ꓮ ꓐꓶ ꓕꓳ ꓟ ꓓ ꓞꓳ ꓤ ꓟ ꓖꓶ ꓟ ꓥ꓿ ꓮꓽ ꓘꓶꓸ ꓟꓲ ꓓꓳꓽ ꓙꓳ ꓕꓲ ꓣꓳ ꓥ ꓠꓴ ꓕꓲ ꓡꓰ ꓡ ꓙꓲ ꓟꓽ ꓙꓳ ꓓꓳꓽ ꓙ ꓗꓳ ꓠꓯ ꓬꓲ ꓠꓲꓹ ꓟ ꓩꓴ ꓟ ꓕꓯ ꓡꓯ꓿ ꓪꓴꓸ ꓗꓷ ꓡꓰ ꓕꓯ ꓖꓳ ꓗꓪ ꓖꓶ ꓬꓲ ꓚꓳ ꓑꓸ ꓬꓲ ꓔꓲ ꓣꓱꓽ ꓙ ꓢꓴ ꓟ ꓬꓲ ꓔꓲ ꓘꓶꓸ ꓠ ꓗꓷ ꓡꓰ ꓪ꓿ ꓕꓲ ꓡꓳꓸ ꓟꓳˍ ꓠꓬꓲꓽ ꓪ ꓔꓲ ꓕꓳ ꓶ 5 ꓕꓱ 13 ꓝꓲꓸ ꓗꓪ ꓳ ꓡꓰ ꓙꓳˍ꓿ ꓖꓳ ꓕꓯ ꓠꓲ ꓮ ꓟꓶ ꓚꓳ ꓑꓸ ꓡꓰ ꓥꓪ ꓢꓲ ꓒꓽꓳ ꓠꓴ ꓓꓻ ꓡꓰ ꓠꓲꓹ ꓫꓵˍ ꓠꓬ ꓟꓷꓽ ꓠꓷꓹ ꓝꓸ ꓢꓴ ꓡꓰ ꓫꓸ ꓟ ꓬꓰ ꓝꓲˍ ꓟꓲ ꓢꓽˍ ꓟ ꓬꓰ ꓝꓲˍ ꓟꓲ ꓬꓰ ꓠꓯꓹ ꓡꓳ ꓟꓽ ꓥ ꓡ ꓐꓯ ꓖꓶˍ ꓡꓳ꓿ 14 ꓗꓪ ꓐꓯ ꓕꓯ ꓬꓲ ꓕꓱ ꓡꓱ ꓐꓯ ꓖꓶ ꓗꓷ ꓕꓯ ꓳ ꓠ ꓡꓳꓸ ꓣꓳ ꓗꓪ ꓕꓲ ꓧꓪ ꓬꓲ ꓟꓽ ꓠ ꓡꓳꓸ ꓐꓯ ꓡꓽ ꓖꓼ ꓔꓳ ꓫꓵꓽ ꓠꓲꓹ ꓢꓲ ꓠꓲꓹ ꓠ ꓡꓽ ꓖꓰ ꓖꓼ ꓔꓳ ꓫꓵꓽ ꓠ ꓡꓳꓸ ꓣꓳ ꓬꓲ ꓕꓱ ꓡꓱ ꓐꓯ ꓡ ꓕꓯ ꓬꓲ ꓠꓲ ꓬꓲ ꓢꓲ ꓒꓽ ꓟ ꓬꓲ ꓚꓳ ꓑꓸ ꓠꓲ ꓕꓱ ꓡꓱ ꓬꓲ ꓠꓬꓲ ꓖꓶˍ ꓟ ꓚꓳ ꓙꓲ ꓟ ꓟꓽ ꓓꓳ ꓡ ꓕꓽ ꓗꓷ ꓠꓲꓹ ꓢꓲ ꓠꓲ ꓥꓪ ꓠꓴꓽ ꓟꓴꓽ ꓗꓪ ꓬꓴ-ꓓ ꓬꓲꓼ ꓟ ꓠꓯ ꓬꓲ ꓓꓯꓽ ꓢ ꓫꓵꓻ ꓫꓵꓽ ꓙꓳˍ ꓥ꓿ ꓪꓴꓸ ꓗꓪ ꓔꓲꓹ ꓕꓽ ꓓꓻ ꓡ ꓠꓯ ꓮꓸ ꓙꓰ ꓔꓲꓹ ꓕꓲ ꓖꓼ ꓟ ꓖꓯ ꓕꓲ ꓓꓴꓽ ꓙꓳ ꓫꓵꓽ꓿ ꓪꓴꓸ ꓡꓰ ꓖꓶ ꓪꓴ-ꓢ ꓐꓯ ꓘꓶ ꓠꓬ ꓕꓳ ꓪꓽ ꓥ ꓢꓲ ꓛꓳ ꓠ ꓔ ꓬꓰ ꓠ ꓔ ꓟꓽ ꓥ ꓡꓯꓼ ꓕꓲ ꓠꓴ ꓙꓲˍ ꓟ ꓡꓰ ꓐꓰ ꓡꓯꓼ ꓕꓲ ꓛꓳ ꓫꓱꓽ ꓠ ꓔ ꓠꓴ ꓟ ꓣꓳ ꓕꓱ ꓡꓳꓸ ꓟꓳˍ꓿ ꓪꓴꓸ ꓔꓯ ꓬꓲ ꓡꓯꓼ ꓕꓲ ꓬꓰ ꓗꓷ ꓕꓯ ꓘꓴ ꓣꓴ ꓗꓷ ꓢꓲ ꓡꓯꓼ ꓕꓲ ꓬꓰ ꓗꓷ ꓕꓯ ꓮ ꓡꓲ ꓗꓷ ꓬꓯꓼ ꓡꓳ ꓐꓯ ꓕꓯ ꓠꓬꓲꓽ ꓪ ꓔꓲ ꓕꓳ ꓶ 5 ꓕꓱ 14 ꓝꓲꓸ ꓗꓪ ꓢ ꓪꓽ ꓢ ꓟ ꓗꓪ ꓠꓬ ꓤ ꓠꓱ ꓤ ꓧꓪꓽ ꓡꓰ ꓐꓰ ꓕꓱ ꓡꓱ ꓐꓯˍ꓿ ꓮ ꓟꓶ ꓣꓳ ꓢꓲꓽ ꓢꓲ ꓔꓯꓹ ꓔ ꓟ ꓗꓪ ꓠꓬ ꓞꓳ ꓡꓯꓸ ꓗꓴꓸ ꓙꓲˍ ꓡꓰ ꓐꓰ ꓕꓱ ꓡꓱ ꓐꓯˍ꓿ ꓗꓷ ꓡꓱ ꓙꓳ ꓕꓱ ꓟꓽ ꓓꓰ ꓠꓬꓲ ꓢꓴ ꓕꓲ ꓣꓳˍ ꓡꓰ ꓐꓰ ꓕꓱ ꓡꓱ ꓗꓷ ꓡꓰꓳ ꓕꓱ ꓡꓱ ꓐꓳ ꓦ꓿ ꓪꓴꓸ ꓟ ꓖꓶ ꓠꓲ ꓮ ꓗꓴ ꓙꓳ ꓪꓴꓸ ꓔꓴˍ ꓥ ꓐꓯ ꓕꓯ ꓬꓲ ꓪꓽ ꓡꓰ ꓓꓶꓽ ꓔꓯꓹ ꓡ ꓟ ꓛꓳ ꓑꓸ ꓟ ꓬꓲ-ꓢꓷ-ꓡꓰ ꓤ ꓟꓶ ꓡꓯꓸ ꓕꓲ ꓣꓳ ꓗꓪ ꓐꓰ ꓪꓴꓸ ꓔꓴ ꓫꓵꓽ ꓥ꓿ ꓕꓱ ꓟ ꓔꓯ ꓟꓽ ꓠ ꓠꓹ ꓚꓬ ꓐꓯ ꓠꓴ ꓫꓵꓽ ꓢꓷꓸ ꓐꓯ ꓚꓬ ꓥꓳ ꓐꓯ ꓠꓽ ꓠꓲ ꓬꓲ ꓮꓽ ꓚꓵ ꓐꓰ ꓓꓳꓽ ꓙꓽ ꓖꓪꓽ ꓠꓬꓲ ꓢꓲ ꓠꓲ ꓮ ꓕꓱ ꓟ ꓠꓽ ꓜꓳꓽ ꓫꓵꓽ ꓚꓱꓹ ꓔꓲ ꓥ꓾ ꓥ ꓠꓻ ꓓꓴ ꓓꓻ ꓡꓰ ꓚꓱꓹ ꓥ꓾ ꓕꓱ ꓟ ꓶꓼ ꓙꓳ ꓫꓵꓸ ꓙꓳ ꓚꓱꓹ ꓔꓲ ꓥ꓾ ꓕꓱ ꓟ ꓠꓽ ꓗꓹ ꓛꓲ ꓚꓱꓹ ꓥ꓿ ꓬꓲ ꓕꓱ ꓡꓱ ꓟꓽ ꓓꓳꓽ ꓙꓽ ꓢꓲ ꓟꓽ ꓘꓴ ꓣꓴ ꓚꓬ ꓐꓯ ꓟꓽ ꓓ ꓬꓲ꓿ ꓬꓲ ꓪꓴꓸ ꓟ ꓠꓲ ꓫꓵꓻ ꓓꓴ ꓥꓳ ꓟꓽ ꓥ꓿ ꓬꓲ ꓮ ꓠꓬ ꓟꓯꓼ ꓓꓶꓽ ꓐ ꓡ ꓟꓲ ꓪꓴꓸ ꓟ ꓠꓲ ꓫꓵꓻ ꓓꓴ ꓥꓳ꓿ ꓖꓳ ꓡꓱ ꓖꓶ ꓬꓲ ꓘꓴ ꓣꓴˍ ꓟ ꓑꓶꓸ ꓓꓴ ꓬꓲ ꓮꓽ ꓚꓵ ꓐꓰ ꓓꓳꓽ ꓙꓽ ꓖꓪꓽ ꓠꓬꓲ ꓢꓲ ꓓꓳꓽ ꓙꓽ ꓡꓽ ꓠꓬꓲ ꓢꓲ ꓘꓴ ꓣꓴ ꓗꓷ ꓟ ꓑꓶꓸ ꓓꓴ ꓬꓲ ꓠꓻ ꓓꓴ ꓮꓽ ꓙꓵ ꓫꓬꓻ ꓡꓰꓳ꓿ ꓟꓽ ꓓꓰ ꓠꓬꓲ ꓢꓴ ꓕꓲ ꓣꓳˍ ꓡꓰ ꓐꓰ ꓗꓷ ꓡꓰꓳ ꓐꓯ ꓠꓴ ꓡꓳꓸ ꓟꓴˍ ꓥ꓿ ꓝꓮꓲ ꓢ ꓣꓳ ꓕꓲ ꓣꓳ ꓡꓴꓽ ꓘꓹ ꓕꓳ ꓶ ꓗꓪ ꓣꓳ ꓡꓳꓸ ꓠꓬꓲ ꓓꓴ ꓬꓰ ꓡꓯ꓿ ꓡꓴꓽ ꓘꓹ ꓕꓳ ꓶ 5 ꓕꓱ 4 ꓝꓲꓸ ꓗꓪ ꓪꓴꓸ ꓗꓪ ꓵ ꓠꓬꓲ ꓞꓳ ꓜꓴꓻ ꓔꓯ ꓟꓸ ꓖꓶ ꓓꓳ ꓡꓰ ꓠꓬ ꓬꓰ-ꓢꓴ ꓡꓰ ꓢꓲ-ꓟꓴ ꓔꓯ ꓬꓲꓻ ꓙꓬ ꓠꓯꓸ ꓟ ꓗꓪ ꓡꓲ ꓗꓴꓸ ꓙꓰ ꓢꓲ ꓥꓪꓸ ꓑꓱꓸ ꓩꓴ ꓬꓯꓼ ꓗꓷ ꓐꓯ ꓖꓶˍ ꓡꓳ꓿ ꓕꓱ ꓟ ꓖꓶ ꓚ ꓟꓲꓽ ꓟ ꓙ ꓫꓱ ꓔ ꓟ ꓥ꓿ ꓕꓱ ꓟ ꓠꓽ ꓠꓲ ꓖ-ꓡꓲ-ꓡꓲ ꓬꓲꓻ ꓡꓴꓽ ꓐꓱ ꓘꓶꓽ ꓗꓪ ꓖꓶ-ꓠꓲ-ꓢ-ꓡꓱ ꓖꓶ ꓐꓯˍ ꓟ ꓥ꓿ ꓬꓲꓻ ꓐꓱ ꓘꓶꓽ ꓗꓪ ꓢꓲ ꓒꓽ ꓬꓰ-ꓢꓴ ꓞꓳ ꓜꓴꓻ ꓓꓽ ꓟ ꓜꓲꓼˍ ꓟ ꓑꓶꓸ ꓓꓴ ꓠꓲ ꓟꓸ ꓟꓲ ꓟꓳꓸ ꓫꓵꓽ ꓥ꓿ ꓒꓲ-ꓕꓱ ꓡꓲ ꓗꓪ ꓜꓶꓽ ꓢꓲ ꓟꓸ ꓟꓲ ꓟꓸ ꓪ꓿ ꓟꓸ ꓟꓲ ꓟꓸ ꓓꓳ ꓡꓰ ꓕꓯ ꓞꓳ ꓜꓴꓻ ꓮꓽ ꓘꓶꓸ ꓠꓬꓲˍ ꓟ ꓒꓲ-ꓕꓱ ꓖꓶ ꓔꓯ ꓦꓬꓼ ꓡꓱꓸꓼ ꓥꓪ ꓟ ꓧꓪ ꓪ ꓟꓽ ꓪ ꓕꓲ ꓟ ꓡꓰ ꓪꓴꓸ ꓔ ꓟꓶ ꓕꓯ ꓡꓰ ꓡ ꓕꓽ ꓪ ꓜꓲ ꓢꓲ ꓟꓽ ꓠꓬꓲ ꓥꓳ꓿ ꓖꓳ ꓡꓱ ꓖꓶ ꓬꓲ ꓔꓯ ꓡꓰ ꓐꓯ ꓖꓪ ꓥ ꓐꓯ ꓕꓽ ꓬꓲ ꓛꓱꓼ ꓡ ꓟꓽ ꓓ ꓠꓴ ꓟ ꓢꓷꓸ ꓔ ꓠꓯ ꓛꓱꓼ ꓡ ꓟꓽ ꓓ ꓕꓲ ꓝꓮꓲ ꓠꓽ ꓢꓷꓸ ꓔ꓿ ꓪꓴꓸ ꓡꓱ ꓖꓶ ꓬꓰ-ꓢꓴ ꓕꓳ ꓪꓽ ꓙꓳˍ ꓥ ꓟ ꓥ꓿ ꓡꓲ ꓟ ꓗꓳꓸ ꓐꓳ ꓔꓯ ꓠꓯꓸ ꓠ ꓗꓴꓸ ꓥꓪ ꓑꓱꓸ ꓟ ꓡꓯꓼ ꓡꓯꓼ ꓙ ꓕꓲ ꓛꓱꓽ ꓗꓪ ꓡꓳ ꓧꓳꓽ ꓗꓷ ꓕꓲ ꓡꓰ ꓐꓯ ꓕꓽ ꓬꓲ ꓖꓶ ꓮꓸ ꓔꓯ ꓓꓴꓽ ꓙꓽ ꓟꓬꓽ ꓓꓴ ꓢꓸ ꓬꓲꓼ ꓓꓴ ꓮꓽ ꓙꓳˍ꓿ ꓪꓴꓸ ꓡꓱ ꓖꓶ ꓥꓳ ꓠꓴ ꓐꓯˍ ꓟ ꓑꓶꓸ ꓓꓴ ꓬꓰ-ꓢꓴ ꓥꓳ ꓠꓴ ꓕꓳ ꓪꓽ ꓖꓶˍ ꓟ ꓑꓶꓸ ꓓꓴ ꓥꓪ ꓬꓰˍ ꓥꓳ ꓐꓯ ꓢꓲ ꓠꓲ ꓥꓪ ꓑꓱꓸ ꓟ ꓡꓳ ꓧꓳꓽ ꓗꓷ ꓡ ꓕꓽ ꓡꓲ ꓠꓬꓲꓽ ꓡꓲ ꓗꓷ ꓟꓽ ꓓꓰ ꓠ ꓛꓲ ꓪꓽ ꓣꓳ ꓕꓲ ꓐꓯ ꓬꓳ-ꓦ ꓕꓳ ꓶ ꓗꓪ ꓐꓯ ꓕꓯ 21 ꓕꓱ 11 ꓝꓲꓸ ꓗꓪ 153 ꓟ ꓪꓴꓸ ꓗꓪ ꓠꓽ ꓠꓲꓹ ꓟ ꓗꓹ ꓕꓲ ꓐꓳ ꓦ ꓕꓱ ꓡꓱ ꓪ ꓡꓱ ꓙꓳ꓿ ꓮ ꓠꓯꓹ ꓟ ꓠꓯꓹ ꓠꓲ ꓬꓲ ꓔ ꓔꓲ ꓐ ꓞꓹ ꓢꓴ ꓡꓰ ꓠꓲ ꓮꓽ ꓙꓵ ꓓꓴꓽ ꓙꓽ ꓟꓶ ꓡꓰꓳ ꓕꓲ ꓐꓯ ꓕꓱ 5 ꓕꓱ 10 ꓝꓲꓸ ꓗꓪ ꓜꓲ-ꓐꓲ-ꓓꓲ ꓬꓲ ꓤ ꓬ-ꓗꓴ ꓐꓰ ꓬꓳ-ꓦ ꓟꓲ ꓓꓴꓽ ꓙꓽ ꓟꓶ ꓡꓰꓳ ꓙꓳ꓿ ꓮ ꓕꓯꓹ ꓟꓽ ꓪ ꓠꓬꓲ ꓐꓯ ꓫꓵ ꓕꓱ ꓡꓰ ꓓꓴꓽ ꓙꓽ ꓟꓶ ꓡꓰꓳ꓿ ꓪꓴꓸ ꓟ ꓠꓽ ꓠꓲ ꓬꓲ ꓮꓸ ꓫꓵ ꓑꓶꓸ ꓓꓴ ꓥ ꓐꓯ ꓕꓽ ꓛꓱꓼ ꓡ ꓟꓽ ꓓ ꓠꓴ ꓟ ꓢꓷꓸ ꓔ꓿ ꓪꓴꓸ ꓡꓱ ꓖꓶ ꓬꓰ-ꓢꓴ ꓕꓳ ꓪꓽ ꓙꓳˍ ꓟ ꓑꓶꓸ ꓓꓴ ꓪꓴꓸ ꓠꓽ ꓟꓲꓸ ꓟꓲ ꓣꓳ ꓜꓶꓻ ꓠꓯꓸ ꓗꓪ ꓖꓶ ꓕꓲ ꓧꓪꓹ ꓧꓪꓹ ꓔ ꓛꓱꓼ ꓡ ꓟꓽ ꓓ ꓪꓴꓸ ꓫꓵ ꓙꓳˍ꓿ ꓮ ꓟꓶ ꓢꓳ-ꓡꓳ ꓦꓬꓼ ꓠꓬꓲ ꓗꓪ ꓖꓶ ꓖꓳ-ꓡꓲ-ꓬ ꓪ ꓔꓲ ꓔꓯ ꓢꓳ-ꓡꓳ ꓐꓴ ꓡꓰ ꓓꓶꓽ ꓓꓴ ꓙꓽ ꓟꓶ ꓠꓴ ꓔ ꓛꓱꓼ ꓡ ꓟꓽ ꓓ꓿ ꓮ ꓡꓲ ꓟꓬꓹ ꓟꓽ ꓑꓶꓸ ꓓ ꓥꓳ ꓢꓯ꓿ ꓪꓴꓸ ꓡꓱ ꓖꓶ ꓓ-ꓪꓴ ꓬꓰ-ꓫꓴ ꓬꓲ ꓤ ꓓ-ꓪꓴ ꓕꓱ ꓟ ꓬꓲ ꓠꓯꓸꓼ ꓗꓪ ꓙꓵꓻ ꓠꓲꓹ ꓙꓳˍ ꓟ ꓑꓶꓸ ꓓꓴ ꓛꓱꓼ ꓡ ꓓ꓿ ꓮ ꓡꓲ ꓟ ꓠꓴ ꓕꓽ ꓗꓹ ꓤ ꓖꓴ ꓠꓴ ꓤ ꓠꓴ ꓑꓶꓸ ꓘꓰꓽ ꓡ ꓬꓲ ꓕꓲ ꓐꓱꓳ꓿ ꓪꓴꓸ ꓡꓱ ꓖꓶ ꓮꓸ ꓐꓯ ꓥ ꓠꓲ ꓥ ꓠꓴ ꓠꓲ ꓶꓻ ꓤ ꓟ ꓖꓪ ꓠꓬ ꓖꓶ ꓠꓴ ꓟꓯꓼ ꓓꓶ ꓶꓻ ꓤ ꓟ ꓐꓯ ꓕꓽ ꓗꓸ ꓟ ꓘꓪ ꓙꓳ꓿ ꓪꓴꓸ ꓕꓽ ꓛꓱꓼ ꓡ ꓟꓽ ꓓꓳꓹ ꓫꓵꓽ ꓔꓯ ꓠꓽ ꓠꓲ ꓟꓲ ꓠꓯ ꓢꓷꓸ ꓠꓲꓹ ꓥ ꓠꓬ ꓣꓳ ꓓꓴꓽ ꓙꓽ ꓚꓱꓹ ꓕꓱ ꓡꓱ ꓫꓵꓽ ꓗꓪ ꓚꓳꓸ ꓠꓽ ꓠꓲ ꓛꓱꓼ ꓡ ꓟꓽ ꓓ꓿ ꓥ ꓠꓬ ꓣꓳ ꓔꓯ ꓙꓳˍ ꓟ ꓐꓳ ꓶ ꓗꓪ ꓚꓳꓸ ꓛꓱꓼ ꓡ ꓟꓽ ꓓ꓿ ꓛꓱꓼ ꓡ ꓟꓽ ꓓ ꓠꓴ ꓟ ꓢꓷꓸ ꓔ ꓠꓴ ꓟ ꓔꓯ ꓠꓽ ꓠꓲ ꓪꓴꓸ ꓡꓰ ꓖꓶ ꓮꓸ ꓫꓵ ꓗꓪ ꓙꓳ ꓐ ꓡ ꓥ ꓐꓯ ꓔ ꓬꓰ-ꓢꓴ ꓕꓳ ꓪꓽ ꓗꓪ ꓙꓳ ꓐ ꓡ ꓥ꓿ ꓪꓴ-ꓢ ꓐꓯ ꓘꓶꓽ ꓗꓪ ꓕꓲ ꓙꓳ꓿ ꓪꓴꓸ ꓡꓰ ꓠꓬꓲ ꓠꓴ ꓙꓵꓻ ꓟꓽ ꓙꓵꓻ ꓕꓯ ꓟ ꓕꓲ ꓛꓬ ꓥ꓿ ꓪꓴꓸ ꓡꓰ ꓠꓬꓲ ꓒꓲ-ꓕꓱ ꓥ ꓟꓲ ꓙꓵꓻ ꓢꓲ ꓡꓳ ꓶꓻ ꓗꓷ ꓕꓽ ꓬꓲ ꓫꓸ ꓔꓳ ꓫꓸ ꓒꓯꓼ ꓗ ꓡ ꓓꓴ ꓬꓲ ꓢꓷꓸ ꓔ꓿ ꓪꓴꓸ ꓡꓰ ꓖꓶ ꓮ ꓐꓶ ꓖꓶ ꓬꓰ-ꓢꓴ ꓠꓲ ꓐꓯ ꓕꓽ ꓠꓽ ꓠꓲ ꓥꓳ ꓠꓴ ꓕꓳ ꓪꓽ ꓙꓳˍ ꓟ ꓑꓶꓸ ꓓꓴ ꓐꓯ ꓗꓷ ꓡ ꓕꓽ ꓐꓯ ꓖꓴ ꓟꓽ ꓓ ꓥꓪ ꓟ ꓠꓽ ꓠꓲ ꓡꓯꓽ ꓧꓪ ꓢꓲ ꓬꓲꓻ ꓙ ꓡꓰˍ ꓟ ꓐꓯ ꓢꓲ ꓐꓯ ꓖꓴ ꓟꓽ ꓓ ꓟꓶ ꓡꓰꓳ ꓙꓳ꓿ ꓮ ꓕꓽ ꓠꓬꓲ ꓘꓶꓽ ꓕꓲ ꓪꓴꓸ ꓗꓪ ꓒꓲ-ꓕꓱ ꓔꓯ ꓟꓳꓸ ꓣꓳ ꓡꓳꓸ ꓠꓬꓹ ꓕꓽ ꓠꓬꓲ ꓕꓳ ꓕꓲ ꓕꓳ ꓟ ꓮꓸ ꓫꓵ ꓟꓳˍ ꓥ ꓐꓯ ꓕꓽ ꓥꓪ ꓕꓱ ꓛꓳꓼ ꓝꓲꓸ ꓗꓪ ꓪꓴꓸ ꓡꓰ ꓐꓯˍ꓿ ꓪꓴꓸ ꓕꓽ ꓠꓲ ꓓꓴꓽ ꓙꓽ ꓟꓶ ꓡꓰ ꓕꓽ ꓥꓪ ꓟ ꓔꓲ ꓒꓴ ꓓꓽ ꓟ ꓡꓲ ꓠꓬꓲ ꓡꓲ ꓒ ꓐꓰ ꓪꓯ ꓕꓽ ꓮ ꓠꓽ ꓐꓯ ꓢꓲ ꓓꓴꓽ ꓙꓽ ꓟꓶ ꓮ ꓕꓽ ꓡꓰ ꓕꓲ ꓡꓰ ꓟꓽ ꓔꓳꓹ ꓜꓳꓽ ꓠꓬꓲ ꓬꓲ ꓚꓳ ꓒꓯꓹ ꓐꓴ ꓥ ꓟꓲ ꓓꓴꓽ ꓙꓽ ꓟꓶ ꓔꓬ ꓕꓽ ꓮ ꓠꓽ ꓕꓯ ꓟ ꓮꓸ ꓫꓵˍ ꓟꓲ ꓬꓰ ꓐ ꓡ ꓢꓴ ꓢꓲ ꓒꓽ ꓪꓴ-ꓢ ꓐꓷˍ ꓟ ꓪꓴꓸ ꓕꓽ ꓠꓽ ꓠꓲ ꓪꓴꓸ ꓐꓯ ꓡ ꓕꓯ ꓒꓲ-ꓕꓱ ꓠꓲ ꓮ ꓥ ꓠꓽ ꓝꓴꓲ ꓙꓳ ꓢꓴ ꓠꓴ ꓠꓽ ꓢꓲꓽ ꓫꓬ ꓢꓴ ꓥ ꓚ ꓕꓽ ꓕꓲ ꓡꓯ ꓐꓯ ꓢꓲ ꓠꓲ ꓪꓴꓸ ꓔꓲ ꓟꓳꓼ ꓡꓰ ꓪ ꓟ ꓥ꓿ ꓪꓴꓸ ꓟ ꓠꓽ ꓠꓲ ꓣꓳ ꓮꓸ ꓫꓵ ꓧꓪꓸ ꓛꓲ ꓓꓴ ꓙꓳˍ ꓥ ꓐꓯ ꓕꓽ ꓣꓳ ꓜꓶꓻ ꓠꓯꓸꓼ ꓗꓪ ꓖꓶ ꓬꓰ-ꓢꓴ ꓠꓯꓸꓼ ꓗꓪ ꓔꓲ ꓟꓽ ꓡ ꓕꓽ ꓠꓽ ꓠꓲ ꓣꓳ ꓥꓳꓽ ꓓꓳꓽˍ ꓠꓴ ꓟ ꓠꓽ ꓟꓳꓻ ꓟꓽ ꓐ ꓡ꓿ ꓪꓴ-ꓢ ꓐꓯ ꓘꓶꓽ ꓔꓯ ꓔꓲ ꓟꓽ ꓧꓪ ꓟꓲꓽ ꓠꓬꓲ ꓕꓽ ꓠꓽ ꓠꓲ ꓣꓳ ꓥꓳꓽˍ ꓓꓴ ꓟ ꓟꓳꓻ ꓟꓽ ꓐ ꓡ ꓫꓵꓽ꓿ ꓪꓴꓸ ꓡꓰ ꓖꓶ ꓪꓴ-ꓢ ꓐꓯ ꓘꓶꓽ ꓬꓰ-ꓢꓴ ꓠꓯꓸꓼ ꓗꓪ ꓥ ꓠꓬ ꓪꓴ-ꓢ ꓬꓲ ꓢꓲꓽ ꓫꓬ ꓟ ꓦ ꓠꓲ ꓣꓳ ꓔꓯ ꓲ ꓠꓬꓲꓸ ꓖꓶˍ ꓟ ꓠꓯꓸꓼ ꓗꓪ ꓣꓳ ꓠ ꓡꓳꓸ ꓥꓳ ꓐꓯ ꓠꓽ ꓠꓲ ꓣꓳ ꓕꓲ ꓠꓬꓲ ꓡꓰ ꓕꓲ ꓠꓬꓲ ꓢꓲ ꓒꓽ ꓠꓯꓸꓼ ꓗꓪ ꓗꓹ ꓛꓲ ꓓꓴ ꓣꓳ ꓕꓲ ꓠꓶꓸ ꓤ ꓧꓶꓸ ꓬꓰˍ ꓟꓲ ꓳ ꓕꓱ ꓠꓴ ꓗꓪ ꓟꓽ ꓙꓳ ꓐꓯ ꓠꓴ ꓟ ꓣꓳ ꓔꓯ ꓟꓸ ꓖꓶ ꓔꓬ ꓥꓳ ꓢꓯ꓿ ꓣꓳ ꓔꓯ ꓖꓶ ꓔ ꓟ ꓪꓴ-ꓢ ꓬꓲ ꓦ ꓡꓰ ꓣꓳ ꓔꓯ ꓟꓸ ꓖꓶ ꓔꓬ ꓥ ꓠꓬ ꓪꓴ-ꓢ ꓐꓯ ꓘꓶ ꓵ ꓠꓬꓲ ꓥ ꓟꓲ ꓣꓳ ꓟꓽ ꓙꓳˍ ꓠꓴ ꓟ ꓟꓳꓻ ꓡ ꓪ꓿ ꓪꓴꓸ ꓕꓽ ꓟ ꓣꓳ ꓫꓬꓹ ꓑꓱ ꓤ ꓓꓴ ꓪꓴꓸ ꓡꓰ ꓗꓷ ꓡꓰˍ ꓟ ꓑꓶꓸ ꓓꓴ ꓪ ꓜꓲ ꓣꓳ ꓢꓲ ꓒꓽ ꓠꓯꓸꓼ ꓗꓪ ꓕꓲ ꓡꓰ ꓓꓴ ꓥ ꓠꓬ ꓣꓳ ꓥꓳꓽ ꓖꓴ ꓛꓬꓻ ꓖꓴ ꓔꓯ ꓟꓳꓻ ꓡ ꓢꓲ ꓣꓳ ꓛꓬꓻ ꓖꓴ ꓥꓳꓽ ꓖꓴ ꓬꓲ ꓠꓹ ꓟ ꓪꓴ-ꓢ ꓬꓲ ꓠꓯꓸꓼ ꓗꓪ ꓕꓯˍ ꓟꓲ ꓢꓲꓽ ꓢꓲꓽ ꓫꓬ ꓫꓬ ꓢꓯꓸ ꓔꓬ ꓗꓴꓸ ꓠꓹ ꓟ ꓪꓴ-ꓢ ꓬꓲ ꓢꓲꓽ ꓫꓬ ꓟ ꓡꓰ ꓐꓰ ꓣꓳ ꓥ ꓟꓲ ꓢꓲꓽ ꓫꓬ ꓐ ꓡ ꓟ ꓠꓽ ꓠꓲ ꓬꓰ-ꓢꓴ ꓠꓯꓸꓼ ꓗꓪ ꓕꓲ ꓕꓯꓽ ꓢꓲ ꓣꓳ ꓕꓱ ꓡꓱ ꓒꓬꓱꓼ ꓡ ꓠꓴ ꓟ ꓡꓳꓸ ꓟꓴˍ ꓥ꓿ ꓒꓲ-ꓕꓱ ꓥ ꓟꓲ ꓢꓲ ꓒꓽ ꓥ ꓟ ꓢꓷꓸ ꓡꓰ ꓕꓯ ꓓꓴꓽ ꓙꓽ ꓟꓶ ꓡꓰ ꓕꓯ ꓬꓲ ꓝꓴꓲ ꓙꓳˍ ꓟ ꓬꓲ ꓶꓼ ꓓꓳ ꓡꓳ꓿ ꓣꓳ ꓕꓱ ꓡꓳꓸ ꓟꓴˍ ꓓꓴ ꓟ ꓥ ꓪ꓿ ꓪꓴꓸ ꓡꓰ ꓠꓬꓲ ꓒꓬꓱꓼ ꓡ ꓟꓽ ꓓꓳꓹ ꓫꓵꓽ ꓫꓵꓽ ꓪꓴꓽ ꓙꓵꓽ ꓥ ꓟꓲ ꓬꓰ-ꓢꓴ ꓕꓳ ꓪꓽ ꓔꓯ ꓣꓳ ꓙꓵꓽˍ ꓕꓯ ꓘꓴꓻ ꓣꓴˍ ꓕꓯ ꓬꓲ ꓝꓲꓸ ꓛꓵˍ ꓕꓯ ꓮꓸ ꓫꓵˍ ꓟꓲ ꓒꓬꓱꓼ ꓡ ꓡꓳ ꓐꓯ ꓠꓴ ꓣꓳ ꓔꓯ ꓕꓱ ꓡꓱ ꓟꓸ ꓖꓶ ꓡ ꓡꓳ꓿ ꓝꓸ ꓢꓲ ꓮꓽ ꓢꓳ ꓠꓽ ꓠꓲ ꓔꓱꓹ ꓚꓵˍ ꓟ ꓐꓯ ꓘꓶꓽ ꓔꓯ ꓘꓴꓻ ꓣꓴ ꓢꓴ ꓠꓽ ꓠꓲ ꓮ ꓡꓲ ꓔ ꓐꓯ ꓠꓴ ꓣꓳ ꓕꓲ ꓖ ꓕꓲ ꓘꓶꓽ ꓓꓴ ꓙꓽ ꓖꓶ ꓪ꓿ ꓪꓴꓸ ꓔ ꓮ ꓟꓶ ꓠꓽ ꓠꓲ ꓟꓽ ꓘꓴꓻ ꓣꓴ ꓢꓴ ꓔꓯ ꓟꓳꓸ ꓪꓴꓸ ꓡꓰ ꓮ ꓔꓯ ꓓꓴ ꓙꓽ ꓓꓴ ꓬꓲ ꓡꓯ ꓟꓽ ꓥ꓿ ꓪꓴꓸ ꓟ ꓠꓽ ꓠꓲ ꓟꓸ ꓟꓲ ꓝꓲꓸ ꓵ ꓓꓴ ꓕꓲ ꓪ ꓔꓲ ꓕꓳ ꓶ ꓔ ꓐꓳ ꓡ ꓡꓯ ꓢꓲ ꓕꓲ ꓪ ꓔꓲ ꓕꓳ ꓗꓪ ꓔꓲ ꓣꓳ ꓧꓪ ꓡꓯ꓿ ꓕꓲ ꓪ ꓔꓲ ꓕꓳ 12 ꓕꓱ 4 ꓝꓲ 10 ꓝꓲ ꓵ ꓠꓲ ꓠꓴ ꓐꓹ ꓐ ꓡꓰ ꓥꓪ ꓠꓴꓽ ꓔꓯ ꓟꓯꓻ ꓝꓲˍ ꓟ ꓶꓻ ꓡꓲꓽ ꓕꓱ ꓟ ꓔꓯ ꓠꓴ ꓡꓰ ꓡꓳꓻ ꓡꓰ ꓝꓲ ꓐ ꓡ ꓠꓬ ꓠꓴ ꓔꓯ ꓣꓱꓽ ꓙ ꓓꓴ ꓥꓳ ꓐꓯ ꓖꓶˍ ꓡꓳ꓿ ꓕꓱ ꓟ ꓠꓽ ꓠꓲ ꓫꓵꓽ ꓪꓴ ꓕꓱ ꓟ ꓠꓽ ꓠꓲ ꓮ ꓡꓲ ꓗꓷ ꓥ ꓐꓯ ꓕꓯ ꓢꓳ-ꓡꓳ-ꓟꓳ ꓙꓽ ꓗꓴ ꓠꓲꓹ ꓙꓳ ꓒ ꓟ ꓞꓳ ꓤ ꓠꓽ ꓠꓲ ꓕꓲ ꓠꓬꓲ ꓙꓳ ꓕꓽ ꓟꓳꓽ ꓡ ꓟ ꓑꓶꓸ ꓓꓴ ꓬꓲ ꓐꓹ ꓐ ꓥ ꓟꓲ ꓪ ꓔꓲ ꓢꓳ-ꓡꓳ-ꓟꓳ ꓥ ꓟꓲ ꓟꓳꓽ ꓡ ꓕꓯ ꓬꓲ ꓤ ꓣꓱꓽ ꓧꓳ ꓐꓳ ꓕꓱ ꓟ ꓠꓽ ꓠꓲ ꓬꓲ ꓛꓲ ꓪ ꓔꓲ ꓣꓱꓽ ꓠꓽ ꓔꓳꓸ ꓫꓵꓽ ꓥ ꓪ꓿ ꓳ ꓟ ꓑꓶꓸ ꓓꓴ ꓬꓲ ꓐꓹ ꓐ ꓐꓯ ꓡꓳ꓿ ꓬꓲ ꓙꓵꓽ ꓠꓹ ꓟ ꓬꓲ ꓝꓲꓸ ꓛꓲ ꓡ ꓕꓯ ꓪ ꓔꓲꓳ꓾ ꓠꓴ ꓐꓹ ꓐ ꓠꓲ ꓗꓷ ꓛꓲ ꓔꓲ ꓠꓽ ꓠꓲ ꓶꓻ ꓟ ꓕꓽ ꓟꓯꓻ ꓝꓲ ꓡꓯ꓿ ꓠꓴ ꓡꓯꓼ ꓛꓲ ꓗꓪ ꓔꓲ ꓠꓽ ꓠꓲ ꓥꓪ ꓠꓴꓽ ꓖꓶ ꓠꓲ ꓖꓯ ꓥꓪ ꓠꓴꓽ ꓑ ꓫꓬꓼ ꓖꓶ ꓮꓸ ꓔꓲꓸ ꓤ ꓢꓯꓼ ꓦ ꓓꓴ ꓙꓳ ꓠꓽ ꓮꓸ ꓔꓲꓸ ꓤ ꓶꓻ ꓟ ꓡꓳ ꓡꓰ ꓝꓲ ꓡꓯ ꓟ ꓠꓴ ꓔꓯ ꓕꓲ ꓡꓰ ꓓꓲꓽ ꓡ ꓟ ꓐꓯ ꓢꓲ ꓬꓲ-ꓢꓷ-ꓡꓰ ꓑ ꓫꓬꓼ ꓐꓴ ꓞꓳ ꓪꓴꓽ ꓞꓳ ꓔꓲ ꓐꓴ ꓡ ꓢꓲ ꓪ ꓔꓲ ꓣꓱꓽ ꓧꓳ ꓐꓳ ꓚ ꓓꓲꓽ ꓡ ꓪ꓿ ꓓꓲꓽ ꓡ ꓕꓽ ꓠꓽ ꓠꓲ ꓬꓲ ꓟꓽ ꓒꓳꓹ ꓖꓶ꓿ ꓬꓲ ꓠꓽ ꓬꓲ ꓐꓹ ꓐ ꓠꓬꓲ ꓛꓲ ꓠꓽ ꓠꓲ ꓙꓽ ꓗꓴ ꓠꓲꓹ ꓢꓷꓸ ꓠꓲꓹ ꓟꓽ ꓙꓳˍ ꓟ ꓑꓶꓸ ꓓꓴ ꓬꓲ ꓟꓽ ꓒꓳꓹ ꓖꓶ꓿ ꓬꓲ ꓮ ꓡꓲ ꓬꓰ ꓐꓯ ꓕꓯ ꓬꓲ ꓠꓯ ꓞꓲꓼ ꓣꓳ ꓢꓴ ꓖꓶ ꓥ ꓟ ꓑꓶꓸ ꓓꓴ ꓬꓲ ꓐꓹ ꓐ ꓡꓰ ꓙꓲˍ ꓕꓯ ꓣꓱꓽ ꓙꓬ ꓗꓷ ꓢꓴ ꓞꓳ ꓟꓳꓽ ꓞꓳ ꓔꓲ ꓮꓽ ꓘꓶꓸ ꓔꓲ ꓢꓲꓽ ꓢꓴ ꓙꓽ ꓗꓴ ꓠꓲꓹ ꓙꓳ ꓢꓴ ꓔꓯ ꓓꓲꓽ ꓬꓰ ꓥ ꓟꓽ ꓥ꓿ ꓙꓳ ꓐꓳ ꓵ ꓕꓽ ꓪꓴꓸ ꓡꓰ ꓓꓲꓽ ꓬꓰ ꓥ꓿ 7 ꓝꓲꓸ ꓗꓪ ꓡꓳꓸ ꓟꓳˍ ꓕꓯ ꓪꓴꓸ ꓡꓰ ꓓꓲꓽ ꓬꓰ꓿ ꓪꓴꓸ ꓗꓪ ꓡꓰ ꓐꓯ ꓖꓶ ꓥ ꓐꓯ ꓕꓽ ꓞꓳ ꓟꓳꓽ ꓪꓴꓻ ꓠꓲ ꓐꓯ ꓖꓶ ꓠꓴ ꓟ ꓬꓲ ꓪꓽ ꓡꓰ ꓠꓴ ꓠꓬ ꓑ ꓫꓬꓼ ꓕꓱ ꓔꓶ ꓔꓯ ꓣꓱꓽ ꓙ ꓠꓲꓹ ꓫꓵˍ ꓟ ꓠꓲꓹ ꓟ ꓡꓰ ꓒꓳꓹ ꓖꓶˍ ꓠꓬ ꓬꓲ ꓪꓽ ꓟꓲ ꓠꓴ ꓔꓯ ꓠꓲꓹ ꓡꓱꓼ ꓡꓱ ꓣꓱꓽ ꓙ ꓡ ꓥꓳ ꓐꓯ ꓖꓶˍ ꓡꓳ꓿ ꓞꓳ ꓟꓳꓽ ꓞꓳ ꓔꓲ ꓐꓴ ꓠꓲꓹ ꓪꓴꓸ ꓐꓱ ꓫꓵꓽ ꓬꓲ ꓪꓽ ꓫꓸ ꓕꓱ ꓘꓶꓽ ꓔꓯ ꓢꓳꓼ ꓢꓲ ꓬꓲ ꓪꓽ ꓗꓹ ꓛꓲ ꓡꓰ ꓠ ꓒꓳꓹ ꓖꓶ ꓟ ꓕꓱ ꓡꓱ ꓐꓱ ꓫꓵꓽ ꓮ ꓕꓽ ꓬꓲ ꓠꓲꓹ ꓘꓪ ꓟꓽ ꓫꓵ ꓢꓲ ꓟ ꓪ ꓔꓲ ꓣꓱꓽ ꓧꓳ ꓐꓳ ꓕꓲ ꓟ ꓠꓲꓹ ꓘꓪ ꓟꓽ ꓫꓵ꓿ ꓬꓲ ꓮ ꓡꓲ ꓬꓰ ꓢꓲ ꓥ ꓐꓯ ꓕꓽ ꓬꓲ ꓶ ꓞꓳ ꓡꓯꓸ ꓥꓳ ꓫꓬꓼ ꓠꓲ ꓬꓲ ꓚꓳ ꓒꓯꓹ ꓮꓽ ꓘꓶꓸ ꓪꓳꓹ ꓫꓵꓽ ꓠꓬꓲ ꓮꓽ ꓘꓶꓸ ꓪꓳꓹ ꓫꓵꓽ ꓠꓬꓲ ꓕꓽ 10 ꓝꓲꓸ ꓟ ꓗꓪ ꓛꓲ ꓕꓽ ꓡꓰ ꓐꓯˍ ꓐꓯ ꓕꓽ ꓞꓳ ꓡꓯꓸ ꓓꓴ ꓠꓲ ꓬꓲ ꓔꓯ ꓡꓰ ꓒꓳꓹ ꓖꓶ ꓥ ꓐꓯ ꓕꓽ ꓖꓳ ꓕꓯ ꓬꓲ ꓪꓽ ꓡꓰ ꓒꓳꓹ ꓖꓶ ꓢꓲ ꓬꓲ ꓪꓽ ꓶꓻ ꓡꓳ ꓡꓰ ꓠꓹ ꓟ ꓠꓴ ꓔꓯ ꓓꓰꓽ ꓡ ꓢꓴ ꓐꓴ ꓔꓯ ꓠꓬ ꓥꓪ ꓡꓯꓼ ꓠꓬꓲ ꓤ ꓠꓬ ꓥꓪ ꓐꓹ ꓐ ꓜꓴꓽ ꓝꓲꓸ ꓕꓯꓽ ꓢꓲ ꓪꓽ ꓡꓳ꓿ ꓥꓪ ꓡꓰ ꓠꓴ ꓪꓽ ꓔꓯ ꓟꓯꓻ ꓝꓲ ꓠꓹ ꓟ ꓶꓻ ꓠꓬ ꓥꓪ ꓐꓹ ꓐ ꓡꓰ ꓠꓴ ꓪꓽ ꓔꓯ ꓟꓯꓻ ꓝꓲ ꓗꓷ ꓟ ꓕꓯꓽ ꓢꓲ ꓡꓲꓽˍ ꓥꓳ꓿ ꓥꓪ ꓐꓹ ꓐ ꓠꓬ ꓠꓴ ꓪꓽ ꓔꓯ ꓒꓲꓸ ꓓ ꓡꓰ ꓒꓬꓸ ꓠꓬ ꓥꓪ ꓡꓰ ꓠꓴ ꓪꓽ ꓔꓯ ꓟꓲ ꓙꓱꓼ ꓡꓰ ꓔꓶ ꓤ ꓥꓳ ꓢꓲ ꓬꓰ ꓗꓷ ꓡꓳ ꓫꓵ꓿ ꓡꓯꓼ ꓧꓪ ꓓꓴꓽ ꓙꓽ ꓟꓶ ꓡꓯꓼ ꓧꓪ ꓢꓲ ꓠꓲ ꓡꓳ ꓡꓳ ꓮꓽ ꓖꓴ ꓐꓯ ꓠꓴ ꓟ ꓠꓽ ꓞꓳ ꓡꓯꓸ ꓔꓶ ꓠꓲ ꓬꓲ ꓠꓲꓹ ꓟ ꓠꓲꓹ ꓘꓪ ꓫꓵ ꓠ ꓐꓯ ꓖꓶ ꓡꓳ ꓫꓬ ꓠꓯ꓿ ꓬꓲ ꓞꓳ ꓡꓯꓸ ꓥ ꓟ ꓑꓶꓸ ꓓꓴ ꓞꓳ ꓡꓯꓸ ꓠꓲꓹ ꓟ ꓕꓲ ꓔ ꓥꓳ ꓓꓯ ꓟ ꓥ꓿ ꓖꓳ ꓘꓹ ꓘꓹ ꓐꓯ ꓠꓲ ꓢꓯꓼ ꓢꓯꓼ ꓐꓯ ꓠꓲ ꓮꓽ ꓘꓶꓸ ꓢꓷꓸ ꓔ ꓐꓯ ꓖꓶ ꓢꓷꓸ ꓢꓷꓸ ꓐꓯ ꓠꓲ ꓕꓱ ꓡꓱ ꓞꓳ ꓤ ꓬꓲ ꓫꓱꓹ ꓕꓲ ꓡꓰ ꓙꓳˍ ꓐꓯ ꓘꓶꓽ ꓟ ꓠꓯ꓿ ꓮ ꓕꓯ ꓔꓴ ꓗꓪ ꓪꓴ-ꓢ ꓐꓯ ꓘꓶꓽ ꓗꓪ ꓙꓳˍ ꓕꓽ ꓠꓯꓹ ꓐꓽ ꓖꓶ ꓙꓳ ꓫꓵꓽ ꓥꓳ꓿ ꓮ ꓕꓯ ꓪꓴꓸ ꓡꓰ ꓗꓷ ꓟ ꓑꓶꓸ ꓓꓴ ꓠꓲ ꓝꓰꓹ ꓔ ꓟ ꓝꓲꓸ ꓗꓪ ꓛꓲ ꓡ ꓕꓯ ꓬꓲ ꓖꓳ ꓟ ꓐꓯ ꓖꓶ ꓗꓷ ꓕꓯ ꓖꓳ ꓟ ꓡꓰ ꓐꓯ ꓖꓶ ꓗꓷ ꓕꓽ ꓮ ꓡꓲ ꓗꓷ ꓬꓰ ꓥ ꓐꓯ ꓕꓽ ꓬꓲ ꓠꓽ ꓠꓲ ꓔꓱꓹˍ ꓟ ꓐꓯ ꓘꓶ ꓔꓯ ꓟꓽ ꓘꓴ ꓣꓴ ꓟꓽ ꓑꓶꓸ ꓓꓴ ꓠꓲ ꓙꓲˍ ꓟ ꓐꓯ ꓘꓶ ꓚꓳ ꓬꓲꓹ ꓔꓯ ꓟꓽ ꓘꓴ ꓣꓴ ꓟꓽ ꓑꓶꓸ ꓓꓴ ꓮ ꓡꓲ ꓗꓷ ꓬꓰ ꓐꓯ ꓕꓽ ꓬꓲ ꓗꓴ ꓟ ꓠꓬꓲ ꓐꓶꓽ ꓐꓶꓽ ꓬꓰꓳ꓿ ꓕꓯ ꓪꓴꓸ ꓡꓰ ꓡꓳꓸ ꓟꓳˍ ꓥ꓿ ꓕꓲ ꓪ ꓔꓲ ꓕꓳ ꓶ 12 ꓕꓱ 16 ꓝꓲ 19 ꓝꓲ ꓗꓪ ꓡꓳꓸ ꓠꓬꓲˍ ꓕꓯ ꓬꓲ ꓗꓴ ꓟ ꓠꓬꓲ ꓐꓶꓽ ꓐꓶꓽ ꓬꓰꓳ꓿ ꓬꓲ-ꓢꓷ-ꓡꓰ ꓐꓴ ꓠꓲꓹ ꓐꓯ ꓗꓽ ꓡ ꓠꓴ ꓟ ꓠꓽ ꓠꓲ ꓬꓲ-ꓫꓲ ꓤ ꓐꓰ ꓥꓪ ꓠꓻ ꓫꓵꓽ ꓗꓴꓸ ꓙꓲꓽ ꓙꓳˍ ꓓ-ꓪꓴ꓿ ꓬꓲ ꓞꓲꓼ ꓤ ꓡꓯꓹ ꓤ ꓐꓰ ꓥꓪ ꓠꓻ ꓫꓵꓽ ꓗꓴꓸ ꓙꓲꓽ ꓙꓳˍ ꓓ-ꓪꓴ ꓔꓲ ꓦꓲ ꓢꓴ ꓐꓰ ꓥꓪ ꓠꓻ ꓫꓵꓽ ꓗꓴꓸ ꓙꓲꓽ ꓟꓽ ꓙꓳˍ꓿ ꓙꓬ ꓡꓯꓹ ꓡꓯ ꓟꓲ ꓦꓲ ꓟꓲ ꓗꓪ ꓡꓳꓸ ꓡꓯ ꓕꓲ ꓗꓷ ꓣꓱ ꓫꓵꓽ꓿ ꓮ ꓕꓽ ꓠꓽ ꓠꓲ ꓠꓬꓽ ꓠꓹ ꓟ ꓞꓲ ꓪꓳꓼ ꓟ ꓧꓽ ꓖꓰ ꓪ꓿ ꓮ ꓡꓲ ꓟꓽ ꓬꓰꓳ꓿ ꓟꓽ ꓠ ꓠꓹ ꓟ ꓑꓶꓸ ꓓꓴ ꓪꓽ ꓠ ꓔ ꓟ ꓡꓰ ꓟꓽ ꓪ꓾ ꓶꓼ ꓛꓳ ꓠ ꓔ ꓟ ꓡꓰ ꓟꓽ ꓶꓼ ꓛꓳ꓾ ꓜꓽ ꓪ ꓠꓹ ꓠꓹ ꓟꓽ ꓜꓽ ꓪ꓿ ꓬꓲ ꓶꓼ ꓤ ꓫꓱꓹ ꓤ ꓟꓶ ꓠ ꓔ ꓟ꓾ ꓬꓲ ꓘꓴ ꓣꓴ ꓤ ꓠ ꓔ ꓟ ꓡꓰ ꓟꓽ ꓪ ꓬꓳ꓿ ꓞꓳ ꓡꓰꓳ ꓟꓽ ꓥ꓿ ꓪꓴꓸ ꓡꓰ ꓠꓲ ꓚꓴꓽ ꓬꓲꓹ ꓖꓶˍ ꓟ ꓕꓱ ꓟ ꓥ ꓟꓲ ꓮꓽ ꓟꓯꓹ ꓫꓵꓽ ꓙꓳˍ꓿ ꓪꓴꓸ ꓡꓰ ꓖꓶ ꓘꓴ ꓮ ꓣꓳ ꓓꓰꓽ ꓘꓪ ꓢꓴ ꓟ ꓠꓽ ꓠꓲ ꓠ ꓠꓹ ꓢꓴ ꓟ ꓠꓽ ꓠꓲ ꓒꓯꓽ ꓗꓴꓸ ꓠ ꓔ ꓥ꓿ ꓠꓴ ꓔꓯ ꓮꓸ ꓫꓵ ꓐꓯ ꓖꓶ ꓐꓯ ꓝꓲ꓾ ꓮꓸ ꓫꓵ ꓐꓯ ꓖꓶ ꓐꓯ ꓝꓲ꓿ ꓥ ꓠꓬ ꓜꓽ ꓠꓴ ꓜꓽ ꓥ ꓕꓽ ꓠꓽ ꓠꓲ ꓥ ꓜꓽ ꓥ ꓜꓽ ꓟꓶ ꓥꓪ ꓕꓱ ꓟ ꓜꓽ ꓐꓯ ꓢꓲ ꓖꓴ ꓩꓴ ꓕꓽ ꓬꓲ ꓠꓽ ꓗꓸ ꓫꓵ ꓟ ꓓꓰꓽ ꓥꓳ꓿ ꓮ ꓔ ꓥ ꓐꓯ ꓬꓲ ꓜꓽ ꓠꓴ ꓥ ꓟ ꓑꓶꓸ ꓓꓴ ꓜꓽ ꓟꓽ ꓗꓴꓸ꓿ ꓪꓴꓸ ꓡꓰ ꓖꓶ ꓞꓳ ꓟꓳꓼ ꓕꓲ ꓣꓳ ꓔꓯ ꓖꓴˍ ꓥꓳ ꓐꓯ ꓠꓽ ꓠꓲ ꓬꓲ ꓪꓴꓽ ꓔꓳ ꓟ ꓕꓱ ꓟ ꓜꓽ ꓟꓽ ꓙꓲˍ ꓗꓸ ꓡ ꓐꓯ ꓠꓴ ꓟ ꓢꓷꓸ ꓓ ꓥꓳ ꓢꓯ ꓕꓲ ꓢꓲ꓿ ꓪꓴꓸ ꓡꓰ ꓠꓲ ꓝꓲ ꓓꓴ ꓒꓳ-ꓡꓳ ꓠꓲ ꓐꓯ ꓕꓯ ꓠꓴ ꓪꓽ ꓠꓽ ꓠꓲ ꓮ ꓟꓶ ꓖꓶ ꓜꓽ ꓒ ꓡ ꓟ ꓔꓲ ꓜꓽ ꓠꓬꓲˍ ꓐꓯ ꓖꓶ ꓜꓽ ꓠꓬꓲ ꓖꓶ ꓜꓽ ꓗꓴꓸ ꓞꓲ ꓛꓳ ꓡꓰ ꓕꓲ ꓐꓯ ꓟ ꓪꓴꓸ ꓟ ꓑꓶꓸ ꓓꓴ ꓐꓱ ꓫꓵ꓿ ꓪꓴꓸ ꓡꓰ ꓠꓲ ꓦ ꓠꓽ ꓦ ꓡꓱ ꓠꓬꓲˍ ꓥꓳ꓿ ꓪꓴꓸ ꓡꓰ ꓖꓶ ꓮ ꓐꓶ ꓕꓲ ꓘꓶꓽ ꓕꓱ ꓡ ꓠꓬꓲ ꓟꓽ ꓟꓶ ꓖꓼ ꓖꓶ ꓠꓲꓹ ꓟꓽ ꓙꓳ꓿ ꓪꓽ ꓛꓴꓽ ꓟ ꓝꓴꓲ ꓠꓲꓹ ꓫꓵˍ ꓕꓯ ꓪꓴꓸ ꓟ ꓜꓽ ꓠꓴ ꓬꓲ ꓧꓶꓽ ꓟ ꓥ ꓪ ꓟꓽ ꓥ꓿ ꓮꓽ ꓢꓳ ꓐꓯ ꓥꓳ ꓟ ꓬꓰ-ꓧꓳ-ꓐꓳ ꓖꓶ ꓢꓲꓼ ꓟꓽ ꓗꓴꓸ ꓔ ꓐꓷ ꓟꓽ ꓥ꓿ ꓬꓲ ꓠꓲꓹ ꓘꓪ ꓫꓵ ꓟ ꓥꓳ ꓓꓴꓽ ꓙꓽˍ ꓕꓽ ꓦ ꓑꓸ ꓮ ꓗꓷ ꓬꓯꓼ ꓞꓳ ꓡꓰ ꓪ ꓐꓬ ꓡꓰ ꓪ ꓐꓯ ꓠꓴ ꓟ ꓬꓲ ꓗꓪ ꓗꓪ ꓬꓲ ꓧꓹ ꓧꓹ ꓙꓰ ꓪ ꓐꓯ ꓠꓴ ꓟ ꓣꓳ ꓕꓱ ꓡꓱ ꓡꓳꓸ ꓟꓳˍ꓿ ꓪꓴꓸ ꓕꓽ ꓮ ꓟꓶ ꓕꓲ ꓟ ꓟ ꓮꓸ ꓫꓵ ꓡꓳꓸ ꓟꓳˍ ꓥ ꓐꓯ ꓕꓽ ꓬꓲ ꓪꓴꓸ ꓡꓰ ꓗꓷ ꓬꓰ ꓕꓽ ꓬꓲ-ꓢꓷ-ꓡꓰ ꓐꓴ ꓧꓹ ꓙꓬ ꓠꓴ ꓟ ꓔꓯ ꓬꓲ ꓟꓳꓻ ꓡꓰ ꓕꓽ ꓮ ꓠꓴ ꓥ ꓕꓱ ꓟ ꓙꓳ ꓐ ꓟ ꓪꓴꓸ ꓕꓽ ꓧꓪ ꓛꓲ ꓡꓳ ꓫꓵ꓿ ꓒꓳꓹ ꓖꓶ ꓗꓷ ꓪ ꓙꓵꓽ ꓖꓪ ꓡꓯꓹ ꓡꓯꓹ ꓖꓴ ꓒꓳꓹ ꓖꓶ ꓗꓷꓳ꓿ ꓮꓽ ꓙꓵ ꓡꓯꓹ ꓡꓯꓹ ꓖꓴˍ ꓕꓽ 12 ꓕꓱ 18 ꓝꓲꓸ ꓗꓪ ꓣꓳ ꓡꓳꓸ ꓠꓬꓲˍ ꓕꓽ ꓕꓱ ꓡꓱ ꓐꓳ ꓦ ꓪ ꓗꓪ ꓬꓰ-ꓧꓳ-ꓐꓳ ꓡꓰ ꓢꓯꓼ ꓩꓴ ꓟꓲꓽ ꓬꓰ-ꓢꓴ ꓚꓳ ꓑꓸ ꓐꓴ ꓔꓯ ꓙꓵꓽ ꓒ ꓮ-ꓓꓳ-ꓣ ꓔꓯ ꓪꓴꓸ ꓡꓰ ꓟꓬꓱ ꓫꓵ ꓕꓲ ꓣꓳ ꓠꓬꓲ ꓐ ꓚꓳ ꓑꓸ ꓐꓴ ꓔꓯ ꓙꓵꓽ ꓢꓴ ꓙꓵꓽ ꓒ ꓓꓽ ꓟ ꓔꓯ ꓔꓯ ꓪꓽ ꓠꓬꓲ ꓫꓵ ꓕꓲ ꓣꓳ ꓠꓯ ꓮꓸ ꓟ ꓮ-ꓓꓳ-ꓣ ꓔꓯ ꓝꓲ ꓩꓴ ꓔ ꓮ ꓔꓲ ꓘꓶꓸ ꓠ ꓐꓯ ꓐꓯ ꓥ ꓕꓱ ꓥꓳ ꓐ ꓮ ꓔꓲ ꓘꓶꓸ ꓠꓬꓲ ꓐꓯ ꓔ ꓳ ꓘꓶꓸ ꓬꓰ ꓟꓽ ꓢꓷ ꓬꓰ ꓛꓲ ꓡꓳ ꓢꓰꓽ ꓣꓳ ꓣꓳ ꓬꓲ ꓠꓬꓲ ꓢꓶꓽ ꓠꓬꓲ ꓟꓳ ꓡꓳ ꓢꓰꓽ ꓡꓳ꓿ ꓪ ꓓꓽ ꓠꓽ ꓬꓲ ꓠꓽ ꓮ ꓠꓽ ꓫꓵꓽ ꓡꓯꓼ ꓠꓹ ꓟ ꓐꓯ ꓢꓲ ꓬꓲ ꓖꓶ ꓢꓯꓼ ꓟ ꓔꓯ ꓔꓬ ꓙꓳ ꓬꓰ ꓠꓲ ꓖꓶ ꓪ ꓔꓬ ꓐꓯ ꓖꓶ ꓙꓳ ꓟ ꓙꓳ ꓢꓯ ꓬꓲ ꓫꓸ ꓪ ꓕꓱ ꓒꓴ ꓬꓲ ꓫꓸ ꓪ ꓕꓱ ꓟ ꓙꓳ ꓪ ꓐꓴ ꓬꓲ ꓔꓯ ꓟ ꓒꓴ ꓡꓳ꓿ ꓟ ꓒꓴ ꓗꓷ ꓟ ꓐꓴ ꓬꓲ ꓠꓽ ꓠꓲ ꓬꓲ ꓕꓳ ꓡ ꓟꓴ ꓟ ꓔꓯ ꓐꓳ ꓦ ꓟ ꓥ ꓪ ꓗꓪ ꓮ ꓟꓴ ꓖ ꓡꓰ ꓮ ꓟꓴ ꓖ ꓡꓰ ꓗꓪ ꓠꓲ ꓞꓹ ꓔꓶ ꓖꓰ ꓢꓲ ꓠꓲ ꓙꓱ-ꓣꓴ-ꓢ-ꓡꓱ ꓗꓪ ꓛꓲ ꓬꓲ ꓙꓰꓳ ꓕꓲ ꓐꓳ ꓦ ꓫꓵ꓿ ꓬꓲ ꓪꓴꓸ ꓕꓽ ꓠꓽ ꓠꓲ ꓬꓲ ꓔꓯ ꓠꓽ ꓠꓲ ꓖꓶ ꓣꓱꓽ ꓠꓲ ꓗꓪ ꓮꓸ ꓓꓴ ꓕꓴ ꓠꓲ ꓓꓰꓽ ꓠꓯ ꓬꓲ ꓮꓽ ꓘꓶꓸ ꓟꓲ ꓓꓳꓽ ꓙꓳ ꓮꓽ ꓘꓶꓸ ꓪꓽ ꓠꓬꓲ ꓬꓲ ꓮꓽ ꓘꓶꓸ ꓪꓴꓸ ꓠꓬꓲ ꓫꓬꓼ ꓠꓯ ꓪꓴꓸ ꓑꓽ ꓟ ꓪꓴꓸ ꓡꓰ ꓖꓶ ꓬꓲ ꓠꓽ ꓠꓲ ꓔꓱꓹ ꓟ ꓐꓯ ꓘꓶꓽ ꓔꓯ ꓟꓽ ꓣꓴ ꓖꓳ ꓖꓪ ꓞꓳ ꓡ ꓞꓳ ꓗ ꓡ ꓐꓯ ꓘꓶꓽ ꓟ ꓟꓽ ꓙꓲ ꓠꓴ ꓟ ꓚꓲ ꓛꓬ ꓕꓲ ꓑꓹ ꓡ ꓠꓲꓹ ꓗꓪ ꓫꓵ ꓓꓴ ꓐꓯ ꓘꓶꓽ ꓟ ꓣꓴ ꓟꓽ ꓢꓲ ꓠꓲ ꓚ ꓐꓯ ꓗꓷ ꓟꓽ ꓥ ꓠꓲ ꓡꓯꓽ ꓘꓳ ꓢꓲ ꓠꓲ ꓦ ꓖꓰ ꓖꓴ ꓦ ꓖꓰ ꓖꓴ ꓕꓽ ꓮꓸ ꓔꓲ ꓕꓲ ꓧꓶꓸ ꓘꓶꓸ ꓪ ꓓꓻ ꓙꓽ ꓟꓶ ꓠꓯ ꓪꓴꓸ ꓔꓯ ꓬꓲ ꓐꓯ ꓘꓶꓽ ꓟ ꓟꓽ ꓒꓴꓽ ꓡ ꓥꓳ ꓢꓯ ꓕꓱ ꓟꓽ ꓜꓳꓽ ꓟ ꓑꓶꓸ ꓓꓴ ꓠꓲ ꓪꓴꓸ ꓔꓯ ꓬꓲ ꓚꓳ ꓑꓸ ꓓꓽ ꓟ ꓗꓷ ꓪꓽ ꓠꓬꓲ ꓢꓲ ꓔꓯ ꓝꓲ ꓗꓷ ꓬꓰ ꓓꓰ ꓡꓳ ꓢꓰꓼ ꓡ ꓕꓽ ꓠꓽ ꓠꓲ ꓡꓳ ꓑꓴꓽ ꓓꓴ ꓠꓲ ꓔꓯ ꓪꓴꓸ ꓗꓪ ꓔꓯ ꓠꓬꓲ ꓢꓶꓽ ꓠꓬꓲ ꓟꓳꓻ ꓡꓳ ꓢꓰꓼ ꓗꓷ ꓕꓽ ꓠꓲ ꓙꓴ ꓠꓬꓲ ꓜꓲ ꓢꓲ ꓠꓯ ꓘꓰꓹ ꓑꓬ ꓖꓰ ꓠ ꓗꓷ ꓪ꓿ ꓬꓲ ꓑ ꓫꓬꓼ ꓬꓲ ꓔꓯ ꓙꓴ ꓒꓴꓽ ꓢꓴ ꓔꓯ ꓬꓲ ꓙꓴ ꓠ ꓗꓷ ꓡꓰ ꓪ ꓐꓯ ꓠꓴ ꓟ ꓘꓴ ꓣꓴ ꓟꓽ ꓜꓳꓽ ꓔꓯ ꓚꓴ ꓬꓲ ꓖꓶˍ ꓟ ꓔꓯ ꓣꓳ ꓘꓴ ꓣꓴ ꓟꓽ ꓜꓳꓽ ꓕꓽ ꓬꓲ ꓛꓱꓼ ꓡ ꓟ ꓥ ꓟꓲ ꓢꓲ ꓡꓲ ꓗꓹ ꓛꓲ ꓓꓴ ꓟꓽ ꓙꓳ ꓐꓬ ꓡꓰ ꓞꓳ ꓡꓰ ꓚꓱꓹ ꓓꓰ ꓥ ꓓꓴ ꓟ ꓣꓳ ꓕꓱ ꓡꓱ ꓡꓳꓸ ꓟꓳˍ ꓡꓳ꓿ ꓮ ꓟꓶ ꓕꓲ ꓣꓳ ꓟꓽ ꓘꓴ ꓣꓴ ꓢꓴ ꓔꓱꓹ ꓚꓵˍ ꓟ ꓐꓯ ꓘꓶ ꓔꓯ ꓟꓽ ꓘꓴ ꓣꓴ ꓢꓴ ꓮ ꓟꓶ ꓕꓲ ꓣꓳ ꓙꓳˍ ꓢꓲ ꓥ꓿ ꓠꓲꓹ ꓟ ꓫꓵ ꓢꓲ ꓡꓯ ꓕꓲ ꓪ ꓔꓲ ꓕꓳ ꓶ 11 ꓕꓱ 38 ꓝꓲꓸ ꓗꓪ ꓔꓳ ꓣꓳ ꓠꓲ ꓥꓪ ꓚꓳ ꓑꓸ ꓓ-ꓪꓵ ꓬꓰ ꓗꓷ ꓟ ꓡꓰ ꓐꓰ ꓠꓴ ꓠꓬ ꓔꓱꓹˍ ꓟ ꓠꓲꓹ ꓟ ꓡꓰ ꓥꓪ ꓕꓳ ꓪꓽˍ ꓐꓰ ꓙꓵꓽ ꓚꓱꓹ ꓔꓯ ꓬꓲ ꓜꓲ ꓒꓴꓽ ꓛꓪ ꓠꓬ ꓥꓪ ꓠꓽ ꓠꓴˍ ꓐꓰ ꓮ ꓕꓯˍ ꓟꓲ ꓔꓬ ꓢꓲ ꓥꓪ ꓚꓳ ꓑꓸ ꓓ-ꓪꓵ ꓔꓯ ꓙ ꓟꓳ ꓗꓷ ꓟ ꓡꓰ ꓐꓰ ꓠꓴˍ ꓐꓰ ꓠꓴ ꓞꓲꓼ ꓤ ꓡꓯꓹ ꓤ ꓐꓴ ꓔꓯ ꓠꓬ ꓬꓲ-ꓢꓷ-ꓡꓰ ꓐꓴ ꓔꓯ ꓙꓵꓽ ꓢꓴ ꓒꓬꓱꓼ ꓡ ꓝꓲˍ ꓥꓳ꓿ ꓕꓯ ꓟ ꓠꓽ ꓠꓲ ꓔꓱꓹ ꓚꓵˍ ꓟ ꓐꓯ ꓘꓶ ꓪꓴ-ꓢ ꓐꓯ ꓘꓶ ꓙꓱ ꓣꓳ ꓐꓳ ꓮ ꓢꓳ 10 ꓪꓴꓽ ꓟ ꓔꓯ ꓙꓵꓽ ꓠꓬꓹ ꓢꓴ ꓟ ꓥꓳ ꓫꓵꓽ꓿ ꓙꓱ ꓣꓳ ꓐꓳ ꓙꓱ ꓣꓳ ꓐꓳ ꓕꓱ ꓟ ꓠꓽ ꓠꓲ ꓪ ꓔꓲ ꓢꓳ-ꓡꓳ-ꓟꓴ ꓔ ꓐꓳ ꓡ ꓢ ꓔꓯ ꓓꓳꓽ ꓙ ꓠꓬꓲ ꓢꓲ ꓡꓯ꓿ ꓪ ꓔꓲ ꓢꓳ-ꓡꓳ-ꓟꓴ ꓕꓱ ꓟ ꓞꓲ ꓟꓳꓽ ꓡ ꓕꓽ ꓙꓽ ꓗꓴ ꓠꓲꓹ ꓙꓳ ꓒ ꓕꓲ ꓕꓲ ꓣꓳ ꓟ ꓬꓲ ꓠꓽ ꓠꓲ ꓠꓲꓽ ꓐꓬꓱꓽ ꓢꓲ ꓐꓬꓱꓽ ꓔꓯ ꓬꓲ ꓢꓲ ꓟꓽ ꓘꓶꓸ ꓧꓪ ꓟ ꓑꓶꓸ ꓓꓴ ꓠꓲ ꓠꓲꓽ ꓐꓬꓱꓽ ꓢꓲ ꓐꓬꓱꓽ ꓔꓯ ꓬꓲ ꓢꓲ ꓟ ꓐꓬꓱꓽ ꓕꓱ ꓡꓱ ꓐꓯ ꓢꓲ ꓣꓱꓽ ꓙ ꓠ ꓗꓷ ꓡꓰ ꓕꓯ ꓪꓴ-ꓢ ꓟꓽ ꓠꓲꓹ ꓒꓴ ꓫꓵꓽ꓿ ꓟꓽ ꓠꓲꓹ ꓒꓴ ꓟ ꓑꓶꓸ ꓓꓴ ꓠꓲ ꓮ ꓡꓲ ꓗꓷ ꓡꓯ ꓠꓹ ꓠꓴ ꓟ ꓪꓴ-ꓢ ꓢꓪꓸ ꓬꓲꓼ ꓢꓷꓸ ꓓꓴ ꓬꓯꓼ ꓠꓯ ꓮ ꓕꓽ ꓠꓽ ꓠꓲ ꓕꓲ ꓣꓳ ꓟ ꓔꓯ ꓙꓵꓽ ꓝꓲ ꓓꓴ ꓥ ꓐꓯ ꓠꓴ ꓟ ꓢꓷꓸ ꓠꓬꓲ ꓫꓵꓽ꓿ ꓢꓷꓸ ꓠꓬꓲ ꓟ ꓑꓶꓸ ꓓꓴ ꓕꓱ ꓟ ꓕꓱ ꓡꓱ ꓖꓯ ꓡꓯꓼ ꓟꓶ ꓖꓯ ꓡꓯꓼ ꓕꓱ ꓡꓱ ꓚ ꓡꓯꓽ ꓧꓪ ꓕꓽ ꓪ ꓔꓲ ꓢꓳ-ꓡꓳ-ꓟꓴ ꓠꓲ ꓢꓰꓼ ꓡꓳ ꓬꓲ ꓔꓯ ꓢꓰꓼ ꓡ ꓟ ꓑꓶꓸ ꓓꓴ ꓬꓲ ꓙꓵꓽ ꓟꓴꓽ ꓗꓪ ꓘꓰꓽ ꓙꓱ ꓫꓵꓽ ꓥ꓿ ꓳ ꓟ ꓑꓶꓸ ꓓꓴ ꓠꓲ ꓬꓲ ꓤ ꓟ ꓣꓱ ꓧꓳ ꓐꓳ ꓙꓵꓽ ꓡꓳ꓿ ꓬꓲ ꓒꓽ ꓫꓵ ꓢꓲ ꓣꓱ ꓧꓳ ꓐꓳ ꓙꓵꓽ ꓡꓳ ꓐꓯ ꓕꓽ ꓡꓽ ꓡꓳ ꓫꓬꓼ ꓠꓯ ꓡꓽ ꓡ ꓕꓽ ꓮꓽ ꓢꓳ ꓠꓴ ꓐꓹ ꓐ ꓠꓲ ꓶꓻ ꓛꓲ ꓔꓯ ꓕꓽ ꓟꓯꓻ ꓝꓲ ꓡꓯ ꓐꓯ ꓟꓴ ꓗꓪ ꓙꓱ ꓣꓳ ꓐꓳ ꓕꓲ ꓣꓳ ꓟ ꓐꓽꓳ ꓫꓵꓽ꓿ ꓬꓲ-ꓢꓷ-ꓡꓰ ꓐꓴ ꓓꓻ ꓕꓲ ꓞꓳ ꓞꓳ ꓔꓲ ꓐꓴ ꓡ ꓢꓲ ꓕꓲ ꓡꓰ ꓖꓶ ꓫꓵꓽ ꓡꓳ ꓫꓵꓽ꓿ ꓮ ꓕꓯ ꓟꓽ ꓘꓴ ꓣꓴ ꓡ ꓟ ꓑꓶꓸ ꓓꓴ ꓬꓲ ꓐꓶꓹ ꓢꓲ ꓟꓲ ꓙꓱꓼ ꓔꓶ ꓝꓯ ꓐꓯ ꓡ ꓕꓽ ꓠꓽ ꓠꓲ ꓕꓲ ꓕꓲ ꓣꓳ ꓟ ꓔꓯ ꓬꓲ-ꓢꓷ-ꓡꓰ ꓞꓲ ꓪꓳꓼ ꓟ ꓠꓲ ꓪ ꓔꓲ ꓣꓱꓽ ꓝꓴ ꓫꓵꓽ ꓥ ꓪ ꓐꓯ ꓠꓴ ꓟ ꓕꓲ ꓡꓳꓸ ꓟꓴ꓿ ꓮ ꓕꓯ ꓪꓴ-ꓢ ꓙ ꓟꓳ ꓘꓶꓽ ꓠꓬ ꓬꓲ ꓔꓯ ꓐꓯ ꓔ ꓟ 38 ꓝꓲꓸ ꓗꓪ ꓙꓳ꓿ 11 ꓕꓱ 38 ꓝꓲꓸ ꓗꓪ ꓠꓴ ꓥꓪ ꓠꓲꓹ ꓡꓶꓽ ꓟ ꓔꓲ ꓒꓴꓽ ꓛꓳ ꓥꓳ ꓐꓯ ꓠꓽ ꓠꓲ ꓠꓴ ꓗꓪ ꓚꓳꓸ ꓠꓽ ꓠꓲ ꓠꓴ ꓤ ꓠꓴ ꓡꓯꓹ ꓛꓲ ꓗꓪ ꓠꓴ ꓠꓴ ꓞꓲꓼ ꓤ ꓡꓯꓹ ꓤ ꓠꓲ ꓙꓵꓽ ꓓꓴ ꓥ꓿ ꓬꓲ-ꓢꓷ-ꓡꓰ ꓪ ꓔꓲ ꓣꓱꓽ ꓓꓴ ꓥ ꓕꓲ ꓤꓶꓻ ꓗꓸ ꓠꓯꓸ ꓕꓲ ꓤꓶꓻ ꓕꓲ ꓡꓰ ꓐꓯ ꓦꓴ ꓫꓵꓽ꓿ ꓕꓲ ꓡꓰ ꓐꓯ ꓦ ꓕꓽ ꓪꓴꓸ ꓡꓰ ꓖꓶ ꓬꓲ-ꓢꓷ-ꓡꓰ ꓟꓴꓽ ꓗꓪ ꓢꓲꓽ ꓫꓬ ꓦꓲ ꓟꓽ ꓙꓳ꓿ ꓬꓴ-ꓔ ꓗꓪ ꓢꓲ ꓠꓲ ꓙꓱ-ꓣꓴ-ꓢ-ꓡꓱ ꓗꓪ ꓪꓴ-ꓢ ꓔꓯ ꓪꓴꓸ ꓓꓴ ꓕꓴ ꓔꓶꓸ ꓠꓽ ꓬꓲ ꓢꓲꓽ ꓫꓬ ꓦꓲ ꓕꓲ ꓟ ꓙꓳ ꓟ ꓑꓶꓸ ꓓꓴ ꓬꓲ ꓑ ꓫꓬꓼ ꓐꓴ ꓕꓱ ꓡꓱ ꓖꓰ ꓢꓲ ꓠꓲ ꓪꓴꓸ ꓓꓴ ꓕꓴ ꓬꓰ ꓕꓽ ꓬꓲ ꓠꓲꓹ ꓟ ꓗꓪ ꓗꓹ ꓟꓽ ꓛꓵꓽ ꓓꓴ ꓙꓳ ꓥ꓿ ꓮꓽ ꓟꓲ ꓫꓵꓻ ꓟꓲ ꓟꓸ ꓒ ꓒꓲ-ꓡꓲ-ꓢꓲ ꓠꓲ ꓖꓶ ꓟꓸ ꓖꓶ ꓡꓳ ꓟ ꓥ꓿ ꓠꓲꓹ ꓟ ꓗꓪ ꓗꓹ ꓟꓽ ꓛꓵꓽ ꓓꓴ ꓙꓳ꓿ ꓙꓲꓽ ꓫꓸ ꓓꓴ ꓙꓳ꓿ ꓬꓲ ꓚꓬꓹ ꓐꓯ ꓓꓽ ꓬꓲ ꓙꓲꓽ ꓫꓸ ꓟꓽ ꓛꓵ꓿ ꓪꓴ-ꓢ ꓠꓲꓹ ꓔꓯ ꓔꓲ ꓕꓳꓼ ꓐꓯ ꓥꓳ ꓫꓵꓽ ꓥ ꓪ ꓟꓽ ꓥ꓿ ꓪꓴꓸ ꓡꓰ ꓖꓶ ꓬꓲ ꓦ ꓡꓱ ꓟꓽ ꓐꓳ ꓪꓴ-ꓢ ꓠꓲ ꓖꓶ ꓔ ꓟ ꓔꓱꓹ ꓚꓵ ꓟ ꓐꓯ ꓘꓶꓽ ꓔꓯ ꓬꓲ ꓟꓽ ꓣꓴ ꓕꓶꓻ ꓔ ꓟ ꓑꓶꓸ ꓓꓴ ꓬꓲ ꓡꓰ ꓫꓵꓻ ꓠꓬꓲꓽ ꓐꓬꓱꓽ ꓠꓬꓲꓽ ꓟ ꓫꓬꓹ ꓢꓲ ꓐꓱ ꓕꓱ ꓡꓱ ꓗꓪ ꓕꓲ ꓟ ꓔꓯ ꓠꓷ ꓗꓪ ꓕꓲ ꓟ ꓲꓽ ꓗꓷ ꓕꓯ ꓖꓳ ꓗꓪ ꓡꓱꓽ ꓬꓲꓻ ꓡ ꓞꓳ ꓔꓯ ꓖꓶ ꓬꓲ ꓔꓲ ꓒ ꓟꓽ ꓣꓱꓽ ꓝꓲ ꓬꓲ ꓠꓲꓹ ꓫꓸ ꓟ ꓬꓲ ꓚꓳ ꓒꓯꓹ ꓔꓯ ꓘꓴ ꓗꓷ ꓗꓷ ꓟ ꓑꓶꓸ ꓓꓴ ꓬꓲ ꓮ ꓡꓲ ꓠꓲꓹ ꓫꓸ ꓠꓬ ꓡꓰ ꓬꓰ ꓟ ꓑꓶꓸ ꓓꓴ ꓪꓴ-ꓢ ꓠꓲꓹ ꓔꓯ ꓟꓽ ꓣꓱꓽ ꓝꓲꓳ꓿ ꓙ ꓟꓳ ꓔ ꓟꓲ ꓖꓳꓽ ꓡꓰ ꓝꓲꓳ ꓐꓯ ꓠꓴ ꓕꓱ ꓡꓳꓸ ꓟꓴˍ ꓥꓳ ꓡꓯ꓿ ꓙ ꓟꓳ ꓔ ꓟꓲ ꓖꓳꓽ ꓡꓰ ꓝꓲꓳ꓿ ꓪꓴꓸ ꓔꓯ ꓣꓳ ꓔꓯ ꓖꓶ ꓙ ꓟꓳ ꓔꓳꓸ ꓫꓬꓼ ꓘꓶꓸ ꓙꓳˍ꓿ ꓪꓴꓸ ꓡꓰ ꓖꓶ ꓣꓳ ꓬꓲ ꓕꓳ ꓪ ꓔꓯ ꓪꓴ-ꓢ ꓕꓳ ꓪ ꓔꓯ ꓟꓽ ꓛꓳˍ ꓕꓽ ꓖꓳꓽ ꓡꓰ ꓚꓱꓹˍ ꓟꓯꓹ ꓙꓳˍ ꓥ ꓐꓯ ꓠꓴ ꓕꓱ ꓡꓳꓸ ꓟꓴˍ ꓥ꓿ ꓧꓪꓸ ꓛꓲ ꓓꓴ ꓔ ꓐꓳ ꓔꓲ ꓛꓱꓼ ꓡ ꓢꓲ ꓠꓲ ꓓꓴꓽ ꓙꓽ ꓠꓬ ꓐꓯ ꓖꓶ ꓮꓽ ꓟꓯꓹ ꓙꓳˍ ꓥ ꓟꓽ ꓥ꓿ ꓕꓲ ꓡꓳꓸ ꓟꓴˍ ꓮ ꓡꓲ ꓠꓬꓲ ꓪ ꓔꓲ ꓙꓱ ꓐꓳ ꓕꓲ ꓕꓲ ꓣꓳ ꓟ ꓥ ꓟꓲ ꓕꓳ ꓪꓽ ꓖꓶ ꓔꓳꓸ ꓫꓵꓽ ꓥꓳ ꓫꓵꓽ ꓪꓴ-ꓢ ꓐꓯ ꓘꓶ ꓮꓽ ꓘꓶꓸ ꓙꓲˍ ꓟ ꓐꓯ ꓖꓶ ꓔꓳꓸ ꓫꓵꓽ ꓬꓲ ꓟꓽ ꓘꓴ ꓣꓴ ꓟ ꓑꓶꓸ ꓓꓴ ꓠꓲ ꓬꓲ ꓥ ꓟꓲ ꓬꓲ ꓗꓴꓷꓼ ꓡꓰ ꓟꓽ ꓕꓶꓻ ꓡꓰ ꓐꓬ ꓡꓰꓳ꓿ ꓢꓴ ꓡꓯꓼ ꓒꓯꓹ ꓗꓪ ꓗꓷ ꓡꓰ ꓪ ꓠꓴ ꓟ ꓣꓳ ꓕꓱ ꓡꓳꓸ ꓟꓴˍ ꓓꓴ ꓟ ꓥ ꓪ꓿ ꓮ ꓡꓲ ꓠꓲ ꓣꓳ ꓠꓬꓲ ꓣꓳ ꓕꓲ ꓣꓳ ꓠꓽ ꓠꓲ ꓳꓸ ꓟ ꓥꓳ ꓟꓽ ꓥ꓿ ꓔꓱꓹ ꓚꓵˍ ꓟ ꓐꓯ ꓘꓶ ꓔꓯ ꓘꓴ ꓣꓴˍ ꓟꓽ ꓗꓴꓸ ꓕꓯ ꓡꓰ ꓗꓷ ꓬꓰ ꓐꓯ ꓠꓴ ꓟ ꓠꓬꓲ ꓣꓳ ꓕꓲ ꓣꓳ ꓟ ꓥꓳ꓿ ꓮ ꓡꓲ ꓠꓲ ꓟꓲ ꓟꓲ ꓣꓳ ꓔꓯ ꓟꓳꓸ ꓡꓰ ꓟꓸ ꓟꓲ ꓝꓲꓸ ꓓꓰꓼ ꓐꓯ ꓓꓴ ꓥ ꓟꓽ ꓥ꓿ ꓠꓲꓹ ꓐꓯ ꓠꓲꓹ ꓫꓵꓽ ꓠꓽ ꓠꓲ ꓝꓲꓸ ꓟ ꓠꓯ ꓕꓽ ꓵ ꓠꓬꓲ ꓡꓯ꓿ ꓣꓳ ꓔꓯ ꓟꓳꓸ ꓡꓰ ꓢꓲꓽ ꓫꓬ ꓕꓳ ꓗꓪ ꓡꓰ ꓐꓯ ꓔ ꓡ꓿ ꓬꓳ-ꓦ ꓕꓳ 6 ꓕꓱ 35 ꓝꓲꓸ ꓗꓪ ꓳ ꓡꓰ ꓐꓯ ꓢꓲ ꓒꓽ ꓬꓰ-ꓢꓴ ꓠꓲ ꓥꓪ ꓠꓽ ꓢꓯꓼ ꓟꓬ ꓑ ꓑ ꓟ ꓥꓪ ꓔꓯ ꓡ ꓢꓴ ꓠꓽ ꓠꓬ ꓕꓯ ꓟꓲ ꓟꓽ ꓦꓬꓼ ꓟꓷꓼ ꓡ ꓕꓲ ꓐꓯ ꓫꓵ꓿ ꓟꓽ ꓦꓬꓼ ꓟꓷꓼ ꓡ ꓥꓪ ꓔꓯ ꓙꓲˍ ꓟꓲ ꓕꓲ ꓞꓲꓼ ꓟꓽ ꓢꓲꓼ ꓡ ꓕꓲ ꓐꓯ ꓥ꓿ ꓳ ꓡꓱ ꓠꓲ ꓕꓲ ꓞꓲꓼ ꓟꓽ ꓢꓲꓼ ꓡ ꓠꓴ ꓟ ꓠꓽ ꓠꓲ ꓬꓰ-ꓢꓴ ꓠꓯꓸꓼ ꓗꓪ ꓓꓰꓽ ꓙꓳˍ ꓙꓳ꓿ ꓠꓲꓸ ꓐꓯˍ ꓟꓽ ꓙꓳˍ ꓕꓲ ꓐꓯ꓿ ꓓꓳꓽ ꓟꓴ ꓕꓳ ꓶ ꓕꓲ ꓠꓶ ꓑꓶ ꓜꓽ ꓜꓽ ꓟ ꓗꓪ ꓓꓳꓽ ꓟꓴ ꓢ ꓦ ꓟ ꓗꓪ ꓖꓳ ꓡꓱ ꓕꓲ ꓙꓳˍ꓿ ꓬꓰ-ꓢꓴ ꓠꓯꓸꓼ ꓗꓪ ꓓꓰꓽ ꓙꓳˍ ꓫꓵꓽ ꓕꓲ ꓞꓲꓼ ꓟꓽ ꓢꓲꓼ ꓡ ꓠꓴ ꓟ ꓮ ꓡꓲ ꓐꓯ꓿ ꓮ ꓡ ꓠꓬꓲ ꓘꓶꓽ ꓕꓲ ꓘꓶꓽ ꓡꓰ ꓗꓪ ꓡꓰ ꓮꓸ ꓫꓵ ꓐꓯˍ ꓠꓬꓲ ꓫꓵꓽ ꓕꓲ ꓫꓵꓽ ꓗꓪ ꓣꓳ ꓔꓯ ꓟ-ꓕꓲ-ꓕꓳ ꓶ 6 ꓕꓱ 14、 15꓾ ꓡꓴꓽ-ꓘꓹ ꓕꓳ ꓶ 6 ꓕꓱ 37 ꓗꓪ ꓡꓰ ꓐꓯˍ꓾ ꓣꓳ ꓛꓬꓻ ꓖꓴ ꓖꓼ ꓖꓶ ꓡ ꓚꓱꓹ꓾ ꓣꓳ ꓛꓬꓻ ꓖꓴ ꓖꓼ ꓖꓶ ꓡ ꓚꓱꓹ ꓡꓰ ꓐꓳ ꓦ ꓕꓲ ꓝꓲꓸ ꓵ ꓠꓴ ꓡꓰ ꓡꓯ ꓟꓽ ꓥ꓿ ꓡꓴꓽ-ꓘꓹ ꓕꓳ ꓶ 6 ꓕꓱ 37 ꓮ ꓔ ꓥ ꓐꓯ ꓕꓽ ꓠꓽ ꓠꓲ ꓣꓳ ꓟꓲ ꓠꓯ ꓞꓳ ꓤ ꓠꓬ ꓥꓳ ꓡꓳꓸ ꓓꓴ ꓟꓶ ꓗꓷ ꓢꓴ ꓥꓳ꓿ ꓖꓳ ꓡꓱ ꓖꓶ ꓧꓪꓽ ꓙꓳˍ ꓟ ꓗꓪ ꓕꓲ ꓒꓳꓽ ꓟ ꓗꓪ ꓔꓲ ꓠꓬꓲ ꓢꓲꓽ ꓟꓽ ꓑꓶꓸ ꓓꓴ ꓟꓽ ꓑꓶꓸ ꓡꓰ ꓢꓲꓽ ꓟꓽ ꓑꓶꓸ ꓓꓴ ꓮ ꓡꓲ ꓕꓲ ꓑꓹ ꓛꓳ ꓜꓳꓽˍ ꓟꓲ ꓕꓲ ꓑꓹ ꓡꓶꓸ ꓙꓰˍ ꓬꓲ ꓑꓶꓸ ꓮꓽ ꓟꓯꓹ ꓫꓵꓽ ꓗꓪ ꓙꓳ ꓕꓲ ꓔꓳꓹ ꓜꓳꓽˍ ꓓꓴ ꓟ ꓥ ꓪ ꓟꓽ ꓥ꓿ ꓮ ꓡꓲ ꓪꓴꓸ ꓟ ꓑꓶꓸ ꓓꓴ ꓠꓲ ꓣꓳ ꓛꓬꓻ ꓗꓷ ꓥꓳꓽ ꓗꓷ ꓓꓴ ꓣꓳ ꓠꓯꓸꓼ ꓗꓪ ꓔꓳꓹ ꓜꓳꓽ ꓡ ꓗꓴˍ ꓥ꓿ ꓪꓴꓸ ꓟ ꓑꓶꓸ ꓓꓴ ꓣꓳ ꓔꓯ ꓪꓴ-ꓢ ꓡꓰ ꓬꓲ ꓐꓯ ꓘꓶ ꓮꓽ ꓟꓯꓹ ꓗꓪ ꓚꓳ ꓟꓸ ꓖꓶ ꓦ ꓡꓱ ꓖꓶ ꓧꓪꓸ ꓠꓬꓲꓽ ꓢ ꓟ ꓓꓰꓽ ꓧꓪ ꓦ ꓥ꓿ ꓡꓴꓽ-ꓘꓹ ꓕꓳ ꓶ 6 ꓕꓱ 37 ꓝꓲꓸ ꓗꓪ ꓪꓴꓸ ꓡꓰ ꓐꓯ꓾ ꓠꓴ ꓪꓽ ꓠꓬ ꓢꓴ ꓔꓯ ꓕꓽ ꓙꓽ ꓘꓶꓽ꓿ ꓖꓳ ꓡꓱ ꓠꓬ ꓠꓴ ꓪꓽ ꓔꓯˍ ꓟꓲ ꓟꓽ ꓙꓽ ꓘꓶꓽ ꓡ꓿ ꓢꓴ ꓔꓯ ꓐꓯ ꓟꓴ ꓕꓽ ꓞꓷꓹ꓿ ꓖꓳ ꓡꓱ ꓠꓬ ꓠꓴ ꓪꓽ ꓔꓯˍ ꓟꓲ ꓐꓯ ꓟꓴ ꓟꓽ ꓞꓷꓹ ꓡ꓿ ꓢꓴ ꓔꓯ ꓖꓼ ꓖꓶ꓿ ꓖꓳ ꓡꓱ ꓠꓬ ꓠꓴ ꓪꓽ ꓔꓯˍ ꓟꓲ ꓖꓼ ꓖꓶ ꓡ ꓥꓳ꓿ ꓮ ꓡꓲ ꓐꓯ ꓢꓴ ꓔꓯ ꓖꓼ ꓖꓶ꓾ ꓣꓳ ꓔꓯ ꓖꓼ ꓖꓶ ꓡ ꓠꓹ ꓟ ꓠꓽ ꓠꓲ ꓣꓳ ꓔꓯ ꓬꓰ ꓠ ꓔꓳꓸ ꓬꓲꓼ ꓥ ꓐ ꓟꓽ ꓥ꓿ ꓣꓳ ꓔꓯ ꓟꓴ ꓡꓰ ꓔꓲ ꓛꓬ ꓡ ꓥꓳ ꓢꓯ ꓮ ꓡꓲ ꓖꓼ ꓖꓶ ꓐꓯ ꓘꓶꓽ ꓗꓪ ꓡꓰ ꓐꓯ꓿ ꓶꓻ ꓡꓯꓼ ꓟ ꓠꓽ ꓠꓲ ꓖꓼ ꓖꓶˍ ꓠꓴ ꓟ ꓔꓯ ꓐꓴ ꓝꓲ ꓙꓳ ꓕꓲ ꓐꓱ ꓫꓵ꓿ ꓬꓲ ꓠꓲ ꓟꓽ ꓖꓼ ꓖꓶ ꓥ ꓠꓴ ꓔꓯ ꓖꓼ ꓖꓶ ꓦꓴ ꓥ ꓮꓽ ꓚꓱꓹ ꓟ ꓠꓽ ꓠꓲ ꓖꓼ ꓖꓶ ꓦ ꓠꓴ ꓟ ꓶꓻ ꓡꓯꓼ ꓟ ꓠꓽ ꓠꓲ ꓳꓸ ꓟ ꓔꓯ ꓐꓴ ꓓꓪ ꓝꓲ ꓕꓲ ꓐꓯ ꓐꓷˍ꓿ ꓳꓸ ꓟ ꓠꓽ ꓪꓴ-ꓢ ꓠꓲꓹ ꓡꓶꓽ ꓥ ꓙꓳ꓿ ꓝꓮꓲ ꓕꓲ ꓟ 1 ꓬꓳ-ꓦ ꓕꓳ ꓶ 2 ꓕꓱ 3 ꓝꓲꓸ 6 ꓝꓲꓸ ꓗꓪ ꓐꓯ ꓕꓽ ꓠꓽ ꓠꓲ ꓗꓶꓸ ꓢꓴ ꓟꓽ ꓗꓷ ꓡꓰ ꓠꓹ ꓟ ꓳ ꓡꓰ ꓐꓯˍ꓿ ꓮꓳ ꓟ ꓗꓷ ꓕꓲ ꓘꓶꓽ ꓔꓲ ꓣꓱꓽ ꓢꓲ ꓡꓯ ꓟꓽ ꓥ꓿ 1 ꓬꓳ-ꓦ ꓕꓳ ꓶ 2 ꓕꓱ 3 ꓝꓲꓸ ꓕꓳ ꓪ ꓔꓯ ꓣꓳ ꓒꓴꓽ ꓛꓳˍ ꓕꓯ ꓠꓽ ꓣꓳ ꓠꓬ ꓬꓲ ꓔꓯ ꓢꓷꓸˍ ꓟ ꓗꓸ ꓚꓵ ꓥ ꓡꓳ꓿ ꓥꓪ ꓠꓬ ꓬꓲ ꓔꓯ ꓢꓷꓸˍ ꓡꓳ ꓐꓰ ꓐꓯ ꓢꓲ ꓬꓲ ꓕꓳ ꓪ ꓔꓯ ꓟꓽ ꓒꓴꓽ ꓛꓳ ꓢꓴ ꓠꓽ ꓗꓶꓸ ꓢꓴ ꓥ ꓢꓲ ꓔꓱꓹˍ ꓟ ꓠꓬ ꓬꓲ ꓠꓯꓸꓼ ꓗꓪ ꓟꓽ ꓓꓯ꓿ ꓳ ꓡꓱ ꓕꓲ ꓐꓯ ꓐꓷˍ꓿ ꓮ ꓡꓲ ꓠꓬꓲ ꓒꓴꓽ ꓛꓳˍ ꓡꓳ ꓐꓯ ꓔꓬ ꓟꓲ ꓟꓶ ꓡꓶꓸ ꓘꓶꓽ ꓗꓪ ꓓꓰꓽ ꓐꓯ ꓔꓬ ꓕꓯ ꓗꓶꓸ ꓢꓴ ꓥ ꓙꓳ ꓟꓽ ꓓꓯꓹ ꓙꓳ꓿ ꓮ ꓡꓲ ꓠꓬꓲ ꓬꓲ ꓪꓴ-ꓢ ꓕꓳ ꓪ ꓬꓰ-ꓢꓴ ꓕꓳ ꓪ ꓟꓯꓹ ꓙꓳˍ ꓥ꓿ ꓖꓳ ꓠꓯꓸꓼ ꓗꓪ ꓣꓳ ꓞꓳ ꓙꓳ ꓢꓯꓸ ꓔꓬ ꓕꓽ ꓠꓽ ꓢꓲ ꓡꓲ ꓗꓹ ꓛꓲˍ ꓟ ꓪꓴ-ꓢ ꓬꓲ ꓠꓬꓲ ꓟꓳꓻ ꓓꓴ ꓠꓯꓸꓼ ꓗꓪ ꓔꓬ ꓢꓴ ꓥ ꓢꓲ ꓣꓳ ꓠꓬ ꓗꓶꓸ ꓢꓴ ꓟꓽ ꓒꓬꓱꓼ ꓡ ꓐꓯ ꓠꓴ ꓟ ꓗꓶꓸ ꓢꓴ ꓔꓲ ꓗꓷ ꓡꓰˍ ꓐꓯ ꓠꓽ ꓠꓲ ꓪꓴ-ꓢ ꓔꓬ ꓟꓴꓽ ꓗꓪ ꓠꓽ ꓠꓲ ꓗꓶꓸ ꓢꓴ ꓠꓬꓹ ꓟꓴꓽ ꓟꓽ ꓥ ꓐꓯ ꓠꓴ ꓟ ꓣꓳ ꓕꓱ ꓡꓱ ꓙ ꓙ ꓠꓴ ꓟ ꓥ ꓪ꓿ ꓝꓮꓲ ꓟꓽ ꓞꓲ ꓬꓲ ꓫꓵꓸ ꓜꓽ ꓫꓵꓸ ꓬꓲ ꓫꓵꓸ ꓬꓲ ꓫꓵꓸ ꓔꓯ ꓟꓽ ꓜꓽ ꓠꓹ ꓟ ꓬꓲ ꓫꓵꓸ ꓐꓯ ꓕꓽ ꓠꓽ ꓠꓲ ꓣꓳ ꓟꓴꓽ ꓢꓴ ꓔꓯ ꓘꓪ ꓕꓯ ꓟꓴꓽ ꓢꓴ ꓠꓽ ꓠꓲ ꓪꓴꓽ ꓢꓲ ꓙꓳ ꓙꓳ ꓢꓲ ꓕꓲ ꓧꓶꓸ ꓔꓶ ꓠꓽ ꓟ ꓕꓲ ꓧꓶꓸ ꓪꓴꓽ ꓐꓷˍ ꓟ ꓥ꓿ ꓣꓳ ꓖ ꓐꓳ ꓟꓴꓽ ꓗꓪ ꓠꓽ ꓠꓲ ꓬꓲ ꓫꓵꓸ ꓛꓬ ꓙꓳ ꓫꓵꓽ ꓠꓲꓸ ꓦꓬꓼ ꓔꓶ ꓠꓹ ꓟ ꓞꓲ ꓠꓲꓹ ꓫꓵꓸ ꓛꓬ ꓔ ꓬꓲ ꓫꓵꓸ ꓤ ꓖꓶ ꓓꓻ ꓫꓵꓽ ꓟꓽ ꓔꓶ ꓥꓳ ꓢꓯ꓿ ꓳ ꓟ ꓠꓽ ꓠꓬ ꓘꓪ ꓐꓯ ꓖꓶ ꓔ ꓥ ꓐꓯ ꓔ ꓡꓴꓽ ꓘꓹ ꓕꓳ ꓶ 20 ꓕꓱ 25 ꓝꓲ ꓗꓪ ꓒ-ꓡꓲ-ꓢꓷ ꓐꓴ ꓡꓰ ꓬꓰ-ꓢꓴ ꓔꓯ ꓠ ꓠꓬꓲ ꓫꓵꓽ ꓫꓵꓽ ꓠꓬꓲ ꓫꓵꓽ ꓠꓯ ꓖꓶ ꓥꓪ ꓠꓴꓽ ꓢꓲ ꓢ ꓔꓯ ꓔꓯꓹ ꓒꓵꓽ ꓐꓶ ꓓꓻ ꓡ ꓟꓽ ꓓ ꓡ ꓕꓲ ꓠ ꓠꓬꓲ ꓔꓯ ꓢꓲ ꓢ ꓔꓯ ꓟ ꓢꓲ ꓢ ꓔꓯ ꓖꓶ꓾ ꓪꓴ-ꓢ ꓔꓯ ꓟ ꓪꓴ-ꓢ ꓔꓯ ꓖꓶ ꓕꓲ ꓐꓯ ꓥ꓿ ꓟ-ꓡ-ꓘꓶ ꓕꓳ ꓶ 3 ꓕꓱ 9 ꓝꓲꓸ 10 ꓝꓲꓸ ꓗꓪ ꓐꓯˍ ꓟꓲ ꓪꓴꓸ ꓡꓰ ꓔꓲ ꓐꓯ ꓖꓶ ꓞꓲ ꓩꓴꓸ ꓕꓲ ꓩꓴꓸ ꓟ ꓟꓽ ꓔꓲ ꓡ ꓐꓯ ꓠꓴ ꓪꓽ ꓘꓴꓽˍ ꓟ ꓕꓲ ꓐꓱ ꓔꓯ ꓠꓴ ꓪꓽ ꓕꓲ ꓗꓴꓷꓼ ꓡꓱꓸꓼ ꓘꓴꓽˍ ꓕꓲ ꓐꓱ ꓔꓯ ꓮ ꓠꓯ ꓪꓴ-ꓢ ꓔꓯ ꓟ ꓪꓴ-ꓢ ꓔꓯ ꓟꓽ ꓖꓶ ꓕꓽ ꓠꓽ ꓠꓲ ꓥ ꓠꓬ ꓪꓴ-ꓢ ꓔꓯ ꓖꓶ ꓠ ꓔ ꓟ ꓬꓲ ꓙꓵꓹ ꓕꓯ ꓟ ꓣꓳ ꓘꓴꓽ ꓘꓴꓽ ꓕꓯ ꓥ ꓠꓬ ꓣꓳ ꓔꓯ ꓖꓶ ꓡ ꓟ ꓶꓼ ꓤ ꓫꓱꓸ ꓤ ꓕꓯ ꓟ ꓪꓴ-ꓢ ꓔꓯ ꓟ ꓖꓶ ꓣꓳ ꓕꓲ ꓕꓳ ꓤ ꓬꓰ ꓐꓯ ꓠꓽ ꓠꓲ ꓣꓳ ꓠꓽ ꓠꓲ ꓬꓲ ꓫꓱꓸ ꓤ ꓢꓴ ꓟ ꓗꓷ ꓪ꓿ ꓪꓴ-ꓢ ꓔꓯ ꓟ ꓘꓴꓽ ꓢꓴ ꓗꓷ ꓬꓰ ꓠꓴ ꓟ ꓣꓳ ꓔꓯ ꓵ ꓠꓬꓲ ꓕꓽ ꓕꓱ ꓡꓱ ꓪꓴ-ꓢ ꓐꓯ ꓘꓶꓽ ꓗꓪ ꓣꓳ ꓔꓯ ꓟꓸ ꓖꓶ ꓡ ꓥ꓿ ꓕꓱ ꓟ ꓥ ꓟꓲ ꓕꓳ ꓪꓽ ꓥ ꓣꓳ ꓛꓳ ꓠ ꓔꓳꓸ ꓫꓵꓽ ꓥꓳ ꓡꓳꓸ ꓓꓳ ꓟꓶ ꓗꓷ ꓢꓴ ꓥ ꓠꓬ ꓪꓴ-ꓢ ꓬꓲ ꓤꓯꓹ ꓠꓱ ꓐꓴ ꓠꓽ ꓠꓲ ꓣꓳ ꓣꓱꓽ ꓬꓰ ꓠ ꓔꓳꓸ ꓫꓵꓽ ꓥ꓿ ꓖꓳ ꓡꓱ ꓖꓶ ꓕꓱ ꓟ ꓣꓳ ꓠꓯꓸꓼ ꓗꓪ ꓟꓽ ꓬꓰ ꓟꓽ ꓓ ꓙꓵꓽ ꓗ ꓟꓽ ꓥ꓿ ꓬꓰ-ꓢꓴ ꓠꓯꓸꓼ ꓗꓪ ꓔꓬ ꓢꓴ ꓕꓲ ꓣꓳ ꓔꓯ ꓐꓯ ꓥꓳ ꓐꓯ ꓠꓽ ꓠꓲ ꓠꓴ ꓕꓯ ꓟ ꓔꓬ ꓔꓲ ꓛꓬ ꓐꓯ ꓗꓪ ꓛꓲ ꓬꓲ ꓠꓲꓽ ꓟ ꓘꓴꓽ ꓗꓪ ꓬꓲ ꓚꓲ ꓛꓬ ꓟꓽ ꓬꓰ ꓬꓲ ꓠꓯꓸꓼ ꓗꓪ ꓪꓴ-ꓢ ꓦ ꓙꓳˍ ꓟ ꓑꓶꓸ ꓓꓴ ꓪꓴ-ꓢ ꓦ ꓡꓰ ꓟꓲꓽ ꓬꓰ ꓔꓱꓹ ꓫꓵꓽ ꓥ ꓪ꓿ ꓪꓴꓸ ꓟ ꓑꓶꓸ ꓓꓴ ꓪꓴ-ꓢ ꓠꓲꓹ ꓡꓶꓽ ꓛꓳˍ ꓐꓯ ꓓꓴ ꓕꓲ ꓟ ꓠꓽ ꓠꓲ ꓕꓲ ꓐꓱ ꓐꓯ ꓕꓽ ꓘꓶꓸ ꓛꓳ ꓫꓸ ꓔ ꓕꓲ ꓐꓱ ꓫꓵꓽ꓿ ꓪꓴꓸ ꓡꓰ ꓖꓶ ꓕꓲ ꓐꓱ ꓐꓯ ꓕꓽ ꓠꓽ ꓠꓲ ꓟꓽ ꓛꓳ ꓫꓸ ꓔ ꓐꓱ ꓮꓽ ꓔ ꓥ ꓐꓯ ꓕꓽ ꓠꓴ ꓟꓽ ꓛꓳˍ ꓥꓳ ꓢꓯꓼ ꓖꓶ ꓠꓴ ꓔꓯ ꓖꓶ ꓦ ꓟ ꓪꓴ-ꓢ ꓬꓲ ꓦ ꓡꓰ ꓧꓳꓽ ꓖꓶˍ ꓟ ꓗꓪ ꓠꓴ ꓮꓽ ꓛꓲ ꓡꓳ ꓡꓯꓼ ꓡꓳ ꓔꓷꓹ ꓠꓬꓲ ꓢꓲ ꓥ ꓟꓽ ꓥ꓿ ꓠꓴ ꓔꓯ ꓢꓯꓸ ꓔꓬ ꓝꓲ ꓓꓴ ꓟ ꓕꓲ ꓑꓹ ꓢꓯꓼ ꓔꓯ ꓦ ꓦ ꓝꓲ ꓟ ꓡꓰ ꓪꓴ-ꓢ ꓦ ꓝꓲ ꓢꓲ ꓥ ꓟ ꓑꓶꓸ ꓓꓴ ꓟꓽ ꓛꓳ ꓫꓸ ꓔ꓿ ꓪꓴ-ꓢ ꓡꓰ ꓬꓲ ꓢꓲ ꓥ ꓐꓯ ꓠꓴ ꓟ ꓪꓴꓸ ꓡꓰ ꓙꓽ ꓜꓲꓼ ꓡꓰ ꓕꓯ ꓪꓴ-ꓢ ꓔꓯ ꓡꓲꓸ ꓖꓶˍ ꓟ ꓪꓴ-ꓢ ꓔꓯ ꓔꓲ ꓖꓶˍ ꓟ ꓣꓱꓽ ꓙˍ ꓟ ꓕꓲ ꓟ ꓠꓽ ꓠꓲ ꓬꓲ ꓠꓽ ꓠꓲ ꓛꓲ ꓡꓳ ꓡꓯꓼ ꓡꓳ ꓮꓽ ꓘꓶꓸ ꓗꓹ ꓛꓲ ꓔꓱꓹ ꓫꓵꓽ ꓢꓲ ꓕꓲ ꓣꓳ ꓥ ꓪ ꓐꓯ ꓠꓴ ꓟ ꓕꓱ ꓡꓳ ꓢꓲ ꓪ ꓓꓽ ꓥ꓿ ꓕꓲ ꓕꓻ ꓕꓲ ꓙꓽ ꓟꓶ ꓐꓯ ꓠꓽ ꓠꓲ ꓕꓱ ꓟ ꓬꓲ ꓙꓵꓽ ꓗ ꓕꓱ ꓟ ꓠꓽ ꓠꓲ ꓟꓽ ꓜꓳꓽ ꓕꓱ ꓡꓱ ꓐꓯ ꓢꓴ ꓡꓰ ꓮꓽ ꓘꓶꓸ ꓙꓳ ꓥ꓿ ꓪꓴ-ꓢ ꓟꓲꓽ ꓬꓰ ꓢꓴ ꓠꓯꓸꓼ ꓗꓪ ꓡꓰ ꓮꓽ ꓘꓶꓸ ꓕꓲ ꓙꓳ ꓫꓵꓽ ꓪꓴꓸ ꓟ ꓑꓶꓸ ꓓꓴ ꓠꓲ ꓕꓱ ꓟ ꓠꓽ ꓠꓲ ꓪꓴꓸ ꓡꓰ ꓐꓯ ꓟꓽ ꓛꓵ꓿ ꓬꓲ ꓮꓽ ꓢꓳꓸ ꓬꓲ ꓪꓴ-ꓢ ꓠꓲꓹ ꓡꓶꓽ ꓛꓳ ꓢꓴ ꓪꓴ-ꓢ ꓙ ꓖꓴ ꓫꓱꓽ ꓢꓴ ꓥ ꓔꓯ ꓪꓴ-ꓢ ꓐꓯ ꓘꓶ ꓛꓳꓽ ꓢꓴ ꓚꓳꓼ ꓑꓶ ꓟ ꓬꓲ ꓢꓷꓸ ꓔ ꓫꓵꓽ꓿ ꓢꓷꓸ ꓔ ꓟ ꓑꓶꓸ ꓓꓴ ꓢꓷꓸ ꓔ ꓟ ꓡꓰ ꓐꓰ ꓬꓲ ꓛꓳ ꓔꓬ ꓟ ꓑꓶꓸ ꓓꓴ ꓬꓲ ꓛꓳ ꓔꓬ ꓟ ꓖꓶ ꓬꓲ ꓢꓯꓼ ꓪꓽ ꓡꓰ ꓛꓳˍ ꓟ ꓥ꓿ ꓢꓲꓽ ꓫꓬ ꓟ ꓡꓰ ꓧꓳꓽ ꓖꓶˍ ꓟ ꓠꓯꓸꓼ ꓗꓪ ꓛꓳˍ ꓟ ꓑꓶꓸ ꓓꓴ ꓬꓲ ꓠꓯ ꓛꓲ ꓡꓳ ꓡꓯꓼ ꓡꓳ ꓔꓷꓹ ꓠꓬꓲ ꓢꓲ ꓥ꓿ ꓔꓷꓹ ꓓꓰ ꓗꓪ ꓛꓲ ꓕꓲ ꓬꓰˍ ꓟꓲ ꓠꓲ ꓢ ꓔꓴ ꓬꓲ ꓢꓲ ꓠꓲ ꓢꓯꓼ ꓪꓽ ꓟꓽ ꓙꓳˍ ꓟꓲ ꓪꓴ-ꓢ ꓔꓯ ꓢꓯꓼ ꓪꓽ ꓓꓰ ꓪꓴꓸ ꓡꓰ ꓢꓲ ꓔꓷꓹ ꓠꓬꓲ ꓫꓵꓽ ꓢꓲ ꓥ ꓐꓯ ꓠꓴ ꓟ ꓣꓳ ꓕꓱ ꓡꓱ ꓡꓳꓸ ꓢꓷ ꓪ ꓓꓽ ꓡꓳ꓿ ꓮ ꓟꓶ ꓕꓲ ꓟ ꓣꓳ ꓔꓯ ꓐꓯ ꓖꓶ ꓔ ꓠꓴ ꓟ ꓣꓳ ꓠꓲꓹ ꓟ ꓠꓯꓸꓼ ꓥ ꓠꓬ ꓣꓳ ꓠꓲꓹ ꓟ ꓕꓲ ꓟ ꓪꓴ-ꓢ ꓠꓯꓸꓼ ꓗꓪ ꓥꓳ ꓞꓹ ꓠꓹ ꓟ ꓠꓽ ꓠꓲ ꓟ-ꓕꓲ ꓕꓳ 6 ꓕꓱ 21 ꓝꓲ ꓗꓪ ꓐꓯ ꓖꓶ ꓔ ꓥ ꓟ ꓥ꓿ ꓮ ꓔꓯ ꓠꓬꓲ ꓢꓲ ꓡꓯ ꓟ-ꓕꓲ ꓕꓳ 6 ꓕꓱ 21 ꓝꓲ ꓗꓪ ꓪꓴꓸ ꓗꓪ ꓡꓰ ꓐꓯ ꓖꓶ ꓔ ꓥ ꓐꓯ ꓕꓯ 6 ꓕꓱ 21 ꓝꓲ ꓗꓪ ꓠꓴ ꓪꓽ ꓒꓴꓽ ꓶ ꓮ ꓡꓲ ꓗꓪ ꓓꓹ ꓠꓬ ꓠꓴ ꓪꓽ ꓠꓲꓹ ꓟˍ ꓟꓲ ꓖꓳ ꓗꓪ ꓥꓳ ꓞꓹ ꓥꓳ ꓕꓱ ꓐꓯ꓿ ꓣꓳ ꓠꓲꓹ ꓟ ꓪꓴ-ꓢ ꓠꓯꓸꓼ ꓗꓪ ꓥꓳ ꓠꓹ ꓟ ꓠꓴ ꓔꓯ ꓖꓶ ꓡ ꓟ ꓒꓴꓽ ꓠꓴ ꓠꓯꓸꓼ ꓗꓪ ꓙꓳˍ ꓟ ꓢꓷꓸ ꓠꓲ ꓕꓱ ꓟ ꓠꓽ ꓠꓲ ꓢꓲ ꓒꓽ ꓠꓯꓸꓼ ꓗꓪ ꓫꓬꓻ ꓔ ꓙꓳ꓿ ꓢꓲ ꓒꓽ ꓐꓱ ꓶ ꓗꓷ ꓔ ꓙꓳ꓿ ꓝꓲ ꓓꓴ ꓒꓳ-ꓡꓳ ꓡꓰ ꓐꓯ ꓪ ꓡꓰ ꓐꓰ ꓬꓲ ꓙꓳˍ ꓟ ꓮꓽ ꓙꓵ ꓟꓽ ꓥ ꓫꓵꓽ ꓮꓽ ꓙꓵ ꓡꓳ ꓗꓳ꓿ ꓮꓽ ꓢꓳ ꓬꓲ ꓢꓷꓸ ꓔ ꓟ ꓡꓰ ꓠꓲ ꓬꓲ ꓥꓳꓽ ꓫꓵꓽ ꓥꓳꓽ ꓙꓵꓽ ꓢꓷꓸ ꓔ ꓟ ꓡꓰ ꓪꓴ-ꓢ ꓐꓱ ꓶ ꓔꓲ ꓖꓶ ꓗꓳ꓿ ꓖꓳ ꓟ ꓡꓰ ꓐꓰ ꓪꓴꓸ ꓡꓰ ꓒꓴꓽ ꓶ ꓐꓳ ꓶ ꓢꓷꓸ ꓠꓲ ꓮꓽ ꓙꓵ ꓪꓴ-ꓢ ꓠꓯꓸꓼ ꓗꓪ ꓥꓳ ꓦ ꓕꓽ ꓠꓽ ꓠꓲ ꓬꓲ ꓠꓽ ꓬꓲ ꓠꓲꓹ ꓟ ꓟ ꓖꓪ ꓥꓳ ꓠꓬ ꓥ ꓐꓯ ꓟꓽ ꓥ ꓢꓲ ꓮ ꓣꓳ ꓢꓷꓸ ꓔ ꓟ ꓚꓳ ꓬꓲ ꓢꓷꓸ ꓠꓲꓹ ꓕꓱ ꓟ ꓖꓶ ꓟꓲ ꓠꓯ ꓔꓯ ꓚꓬꓴ ꓥꓳ ꓦ꓿ ꓟꓲ ꓠꓯ ꓗꓴꓷꓼ ꓪꓴꓽ ꓟꓴ ꓡ ꓚꓱꓹ ꓪꓴ-ꓢ ꓔꓯ ꓟꓳꓸ ꓟꓽ ꓥ ꓪ ꓫꓵꓽ ꓗꓪ ꓓꓰꓽ ꓥꓳ ꓦ꓿ ꓥ ꓠꓬ ꓐꓳ ꓶ ꓙꓳˍ ꓟꓲ ꓟꓲ ꓠꓯ ꓗꓪ ꓟ ꓔꓯ ꓓꓰꓽ ꓥꓳ ꓦ꓿ ꓕꓽ ꓠꓽ ꓠꓲ ꓣꓳ ꓠꓲꓹ ꓟ ꓪꓴꓸ ꓗꓪ ꓥꓳ ꓓꓳꓽˍ ꓣꓳ꓿ ꓪꓴꓸ ꓗꓪ ꓥꓳ ꓓꓳꓽˍ ꓟ ꓑꓶꓸ ꓓꓴ ꓠꓲ ꓠꓴ ꓠꓯꓹ ꓮ ꓥ ꓪꓴ-ꓢ ꓔꓯ ꓪꓽ ꓥꓳ ꓔꓬ ꓐꓯ ꓖꓶ ꓟꓽ ꓥꓳ ꓔꓬ ꓮꓽ ꓔꓳ ꓐꓯ ꓔꓱꓹ ꓫꓵꓽ ꓥ ꓕꓲ ꓐꓱ ꓪꓴ-ꓢ ꓐꓯ ꓘꓶꓽ ꓗꓪ ꓪꓴꓸ ꓟ ꓑꓶꓸ ꓓꓴ ꓠꓲ ꓪꓴ-ꓢ ꓐꓯ ꓘꓶꓽ ꓠꓽ ꓠꓲ ꓪꓴ-ꓢ ꓐꓯ ꓘꓶꓽ ꓥ ꓟ ꓑꓶꓸ ꓓꓴ ꓠꓲ ꓞꓳ ꓤ ꓐꓯ ꓘꓶꓽ ꓟꓽ ꓥ ꓟ ꓑꓶꓸ ꓓꓴ ꓪꓴꓸ ꓕꓲ ꓪꓴꓸ ꓡꓯꓹ ꓥꓳ ꓟꓽ ꓥ꓿ ꓪꓴ-ꓢ ꓐꓯ ꓘꓶꓽ ꓮ ꓡꓲ ꓐꓯ ꓔ ꓪꓴꓸ ꓡꓯꓹ ꓥꓳ ꓬꓲ ꓐꓶꓹ ꓐꓯ ꓓꓴ ꓟꓽ ꓙꓳˍ ꓐꓯ ꓠꓴ ꓟ ꓥ ꓪ꓿ ꓪꓴꓸ ꓕꓽ ꓠꓲ ꓮ ꓟꓶ ꓕꓲ ꓟ ꓬꓲ ꓟꓶ ꓕꓲ ꓟ ꓗꓪ ꓣꓳ ꓔꓯ ꓟꓳꓸ ꓐꓯ ꓔ ꓟ ꓶꓼ ꓙꓳ ꓫꓵꓸ ꓙꓳ ꓠꓹ ꓟ꓾ ꓶꓼ ꓙꓳ ꓫꓵꓸ ꓙꓳ ꓠꓹ ꓟ ꓗꓪ ꓛꓲ ꓡ ꓪꓯꓼ ꓝꓮꓲ ꓟꓶ ꓮ ꓗꓪ ꓣꓳ ꓔꓯ ꓵ ꓢꓲ ꓡꓯ ꓟꓳꓸ ꓖꓶ ꓓꓴ ꓕꓳ 22 ꓕꓱ 7 ꓝꓲ ꓗꓪ ꓮ ꓕꓲ ꓡꓰ ꓐꓯ ꓐꓷˍ꓿ ꓬꓰ-ꓢꓴ ꓡꓰ ꓠꓬꓲ ꓠꓹ ꓥꓪ ꓠꓬ ꓮꓸ ꓟꓲꓸ ꓟꓲꓸ ꓡ ꓥꓳ ꓕꓳ ꓶ ꓕꓱ ꓟ ꓗꓪ ꓟ ꓟꓽ ꓠꓷꓹ ꓝꓸ ꓘꓶꓽ ꓔꓯ ꓒꓴꓽ ꓛꓳ ꓢꓴ ꓠꓬ ꓶꓼ ꓙꓳ ꓫꓵꓸ ꓙꓳˍ ꓡꓳ ꓐꓯˍ ꓡꓳ꓿ ꓕꓲ ꓐꓯˍ ꓟꓳꓸ ꓖꓶ ꓓꓴ ꓕꓳ ꓶ 22 ꓕꓱ 7 ꓝꓲ ꓗꓪ ꓮꓸ ꓟꓲꓸ ꓟꓲꓸ ꓡ ꓓꓴ ꓥ꓿ ꓪꓴꓸ ꓡꓰ ꓖꓶ ꓒꓴꓽ ꓛꓳ ꓢꓴ ꓐꓴ ꓠꓽ ꓠꓲ ꓶꓼ ꓙꓳ ꓫꓵꓸ ꓙꓳˍ ꓥ ꓕꓱ ꓡꓱ ꓐꓯˍ꓿ ꓪꓴꓸ ꓡꓰ ꓠꓬꓲ ꓣꓳ ꓟꓲꓸ ꓟꓲ ꓪꓴ-ꓢ ꓐꓯ ꓘꓶ ꓠꓽ ꓠꓲ ꓕꓲ ꓖ ꓕꓲ ꓘꓶꓽ ꓤ ꓕꓱ ꓡꓰ ꓢꓳ ꓙ ꓡꓯꓽ ꓘꓳ ꓗꓷ ꓪ꓿ ꓠꓴ ꓪꓽ ꓙꓵꓽ ꓢꓴ ꓖꓶ ꓮꓽ ꓘꓶꓸ ꓢꓷꓸ ꓓꓳ ꓫꓬꓼ ꓓꓰꓽ ꓥꓳ꓿ ꓖꓳ ꓡꓱ ꓖꓶ ꓪꓴ-ꓢ ꓐꓯ ꓘꓶ ꓠꓽ ꓠꓲ ꓢꓯꓸ ꓞꓹ ꓟ ꓡꓴ ꓔꓬ ꓟ ꓥ ꓟ ꓑꓶꓸ ꓓꓴ ꓠꓲ ꓪꓴ-ꓢ ꓔꓯ ꓣꓳ ꓠꓲꓹ ꓟ ꓗꓹ ꓘꓶꓽ ꓕꓱ ꓟ ꓒꓴ ꓔ ꓢꓲ ꓠꓲ ꓪꓴ-ꓢ ꓦ ꓡꓰ ꓠꓬꓲꓸ ꓖꓶˍ ꓟ ꓔꓯ ꓣꓳ ꓮ ꓘꓴ ꓣꓴ ꓢꓲ ꓠꓲ ꓒꓴꓽ ꓛꓳˍ ꓕꓯ ꓠꓽ ꓣꓳ ꓜꓶꓻ ꓠꓯꓸꓼ ꓗꓪ ꓕꓲ ꓠꓬꓲ ꓕꓲ ꓠꓬꓲ ꓬꓲ ꓫꓵꓼ ꓦ ꓗꓪ ꓢꓯꓼ ꓙꓳ ꓡ ꓓꓴ ꓓꓰꓽ ꓥ ꓪ ꓐꓯ ꓢꓲ ꓠꓲ ꓪꓴ-ꓢ ꓐꓯ ꓘꓶ ꓕꓲ ꓖ ꓕꓲ ꓘꓶꓽ ꓤ ꓟꓸ ꓖꓶ ꓡꓯꓽ ꓘꓳˍ ꓓꓴ ꓟ ꓠꓯꓼ ꓔꓬ ꓗꓪ ꓛꓲ ꓥꓳ꓿ ꓐꓯ ꓘꓶ ꓶ ꓤ ꓫꓱꓹ ꓤ ꓮꓽ ꓙꓵ ꓢꓴ ꓕꓯ ꓢꓲ ꓗꓪ ꓟꓶ ꓝꓲ꓿